ꓥ ꓪꓽ ꓞꓳ ꓟꓴꓽ ꓖꓪꓽ ꓖꓪ ꓟ ꓡꓰ ꓐꓰ ꓬꓰ-ꓢꓴ ꓑꓶꓸ ꓓꓴ ꓣꓳ ꓕꓱ ꓡꓱ ꓟꓳꓻ ꓡꓯꓽ ꓘꓳˍ ꓟ ꓐꓯˍ ꓟ ꓠꓬ ꓚꓵ ꓚꓵ ꓥ ꓡꓳ꓿ ꓠꓬꓲꓸ ꓟꓲ ꓧꓪꓽ ꓒꓴ ꓟꓵꓽ ꓗꓪ ꓚꓳꓸ ꓡ ꓢꓴ ꓥ ꓟꓲ꓾ ꓮ ꓗꓪ ꓚꓳꓸ ꓡ ꓢꓴ ꓥ ꓟꓲ ꓕꓱ ꓡꓱ ꓕꓲ ꓠꓲꓹ ꓕꓲ ꓪꓺꓼ ꓐꓰ ꓜꓲꓻ ꓡꓯꓽ ꓘꓳ ꓐ ꓡ ꓟ ꓬꓰ-ꓢꓴ ꓑꓴꓸ ꓠꓬꓲ ꓥ꓿ ꓬꓰ-ꓢꓴ ꓠꓲ ꓔꓲ ꓡꓯꓼ ꓐꓳ ꓔꓶꓸ ꓓꓴ ꓗꓪ ꓟꓽ ꓫꓵꓻ ꓙ ꓡ ꓚꓰꓼˍ ꓐꓯ ꓣꓳ ꓜꓴꓻ ꓠꓽ ꓟꓳꓻ ꓡ ꓡꓰ ꓠꓲ ꓠꓲꓽ ꓔꓯ ꓟꓳꓻ ꓪ ꓡꓰ ꓔꓲ ꓗ ꓡ ꓠꓬꓲ ꓔ ꓥ꓿ ꓮ ꓡꓲ ꓥ ꓟꓲ ꓬꓰ-ꓢꓴ ꓑꓶꓸ ꓓꓴ ꓕꓲ ꓠꓲꓹ ꓕꓲ ꓪꓺꓼ ꓟ ꓠꓵꓻ ꓠꓲꓹ ꓑꓯꓹ ꓟꓶ ꓡꓰ ꓟ ꓑꓶꓸ ꓓꓴ ꓮꓸ ꓓꓲ ꓠꓲꓹ ꓗꓪ ꓫꓵꓻ ꓓꓴ ꓥ ꓪ꓿ ꓮ ꓡꓲ ꓫꓱꓹ ꓖꓶˍ ꓟꓲ ꓫꓱꓹ ꓖꓶ ꓖꓴ ꓟꓽ ꓓ꓿ ꓕꓲ ꓧꓪꓹ ꓕꓲ ꓧꓪꓹ ꓓꓵꓽ ꓙ ꓠꓬ ꓕꓯ ꓪꓴ-ꓢ ꓟꓸ ꓟꓲ ꓕꓱ ꓫꓵꓽ ꓔꓯ ꓠꓬ ꓓꓵꓽ ꓙ ꓖꓪꓽ ꓓꓰꓼ ꓒꓳꓹ ꓐꓯˍ ꓟ ꓠꓬ ꓬꓲ ꓫꓵꓹ ꓙꓰ ꓗꓪ ꓚꓬꓹ ꓠꓬꓲ ꓢꓲ ꓠꓲ ꓮꓽ ꓟꓲ ꓫꓵꓻ ꓟꓲ ꓕꓲ ꓠꓽ ꓟ ꓗꓪ ꓟꓸ ꓒ ꓬꓰ ꓫꓵ ꓠꓲ ꓞꓳ ꓤ ꓔꓯ ꓪꓴ-ꓢ ꓓꓵꓽ ꓙ ꓟꓶ ꓫꓵꓻ ꓣꓳ ꓐꓯ ꓓꓴ ꓠꓯ ꓥ ꓡ ꓕꓲ ꓡꓰ ꓔꓲ ꓔꓲ ꓓꓵꓽ ꓙ ꓠꓬꓲꓸ ꓟꓲ ꓗꓪ ꓛꓲ ꓗꓷ ꓓꓵꓽ ꓙ ꓠꓬꓹ ꓥꓳ꓿ ꓮ ꓠꓽ ꓕꓲ ꓫꓵꓻ ꓗꓷ ꓚꓽ ꓚꓽ ꓞꓳ ꓠꓬꓲ ꓕꓽ ꓡ ꓥ ꓠꓽ ꓥ ꓪ꓿ ꓤ ꓔꓲ ꓟꓴꓽ ꓗꓪ ꓟꓲ ꓠꓯ ꓚꓰꓼ ꓢꓴ ꓟ ꓫꓵꓻ ꓙ ꓡ ꓡꓰ ꓐꓰ ꓘꓶꓽ ꓡꓰ ꓠ ꓠꓹ ꓠꓲꓹ ꓟꓽ ꓫꓵ ꓤ ꓓꓵꓽ ꓙ ꓟꓶ ꓓꓴ ꓥ ꓡꓯ ꓥ꓿ ꓕꓲ ꓟ ꓓꓯꓽ ꓢ ꓠꓽ ꓮꓸ ꓫꓵ ꓓꓵꓽ ꓙ ꓟꓶ ꓓꓴ ꓙꓳ ꓟꓽ ꓠꓳ ꓟ ꓠꓯ ꓐꓯ ꓓꓴ ꓟ ꓥ꓿ ꓣꓳ ꓔꓯ ꓑꓵꓹ ꓢꓴ ꓣꓳ ꓮꓽ ꓐꓽ ꓔꓯ ꓡꓰ ꓧꓪ ꓟꓽ ꓗꓴꓸ ꓢꓲ ꓠꓲꓽ ꓔꓯ ꓢꓲ ꓠꓲ ꓧꓪ ꓔꓬ ꓟ ꓠꓽ ꓓꓵꓽ ꓙ ꓟꓶ ꓫꓵ ꓓꓴ ꓥ ꓪ ꓐꓯ ꓓꓴ ꓟ ꓮ ꓬꓲ ꓐꓯ ꓓꓴ ꓟ ꓖꓶ ꓮ ꓡꓲ ꓓꓵꓽ ꓙ ꓖꓪꓽ ꓠꓬꓲ ꓓꓴ ꓙꓳ ꓫꓬ ꓠꓯ ꓮ ꓡꓲ ꓥ ꓐꓷ꓿ ꓠꓬꓲ ꓟꓲ ꓕꓱ ꓕꓲ ꓙꓵꓹ ꓕꓱ ꓕꓲ ꓟꓳꓼ ꓡꓳ ꓗꓪ ꓣꓳ ꓙꓻ ꓡꓯꓽ ꓘꓳˍ ꓟ ꓟꓸ ꓟꓲ ꓠꓽ ꓠꓲ ꓟꓯꓸ ꓡꓯꓸ ꓒ ꓠꓲꓹ ꓟ ꓢ ꓚꓱꓹˍ ꓐꓰ ꓟꓯꓸ ꓡꓯꓸ ꓒ ꓠꓲꓹ ꓟ ꓫꓸ ꓚꓱꓹ ꓕꓲ ꓠꓬꓲꓽ ꓚꓱꓹ ꓔꓯ ꓙꓻ ꓡꓯꓽ ꓘꓳ ꓓꓴ ꓥ ꓪ꓿ ꓕꓲ ꓧꓪꓹ ꓕꓲ ꓧꓪꓹ ꓓꓵꓽ ꓙˍ ꓕꓯ ꓠꓬꓲꓸ ꓟꓲ ꓕꓲ ꓗꓪ ꓜꓲꓼ ꓢ ꓢꓴ ꓝꓮꓲ ꓕꓲ ꓠꓽ ꓗꓪ ꓟꓽ ꓜꓲꓼ ꓢꓴ ꓮꓽ ꓘꓶꓸ ꓙꓳˍ꓿ ꓮꓸ ꓫꓵ ꓪꓴꓸ ꓠꓬꓲ ꓐꓯ ꓠꓬ ꓣꓳꓽ ꓠꓬ ꓮ ꓡꓲ ꓗꓪ ꓛꓲ ꓥ ꓟꓲ ꓥꓪ ꓠꓬ ꓙꓲ-ꓢꓴ ꓟꓯꓸ ꓡꓰ ꓟ ꓥꓳ꓿ ꓣꓳꓽ ꓟꓵꓽ ꓣꓳꓽ ꓡꓳꓹ ꓗꓪ ꓡꓽ ꓛꓲ ꓥ ꓟꓲ ꓙꓵꓻ ꓠꓲꓹ ꓦꓲ ꓚꓰ ꓕꓱ ꓟ ꓔꓯ ꓶꓻ ꓡꓱ ꓡꓰ ꓢꓲ ꓟꓽ ꓓ꓿ ꓣꓳꓽ ꓟꓵꓽ ꓗꓪ ꓛꓲ ꓡꓰ ꓕꓯ ꓬꓲ ꓫꓵꓽ ꓜꓴ ꓬꓲ ꓡꓵ ꓜꓴ ꓕꓱ ꓡꓱ ꓗ ꓡ ꓕꓯ ꓥꓪ ꓠꓴꓽ ꓠꓽ ꓬꓲ ꓫꓵꓽ ꓜꓴ ꓬꓲ ꓡꓵ ꓜꓴ ꓠꓽ ꓪꓴ-ꓢ ꓗꓴꓷꓼ ꓠꓯꓸꓼ ꓗꓪ ꓠꓽ ꓪꓴꓸ ꓙꓳ ꓫꓵꓽ ꓠꓽ ꓪꓴ-ꓢ ꓕꓳ ꓶˍ ꓠꓽ ꓟꓽ ꓙꓳˍ꓿ ꓪꓴꓸ ꓠꓬꓲ ꓣꓳꓽ ꓙꓵꓽ ꓠꓬ ꓕꓲ ꓠꓲꓹ ꓕꓲ ꓪꓺꓼ ꓥꓳ ꓐꓯˍ ꓟ ꓜꓳꓽ ꓡꓯꓽ ꓘꓳ ꓠꓹ ꓟ ꓧꓳꓹ ꓡꓯꓽ ꓘꓳ ꓠꓹ ꓟ ꓕꓲ ꓕꓲ ꓜꓴꓻ ꓟ ꓔꓯ ꓔ ꓢꓲ ꓕꓲ ꓕꓲ ꓜꓴꓻ ꓟ ꓔꓯ ꓟꓽ ꓥ ꓟꓽ ꓐꓯ ꓠꓹ ꓟ ꓕꓲ ꓟꓽ ꓡꓰ ꓪꓴ-ꓢ ꓤ ꓠꓱ ꓖꓳ ꓟ ꓡꓰ ꓪꓴ-ꓢ ꓤ ꓠꓱ ꓓꓽ ꓮꓽ ꓙꓵ ꓕꓲ ꓧꓶꓹ ꓛꓲ ꓒꓯꓹ ꓡꓯꓽ ꓘꓳ ꓕꓲ ꓐꓽ ꓟ ꓢꓲ ꓡꓯꓼ ꓶꓸ ꓕꓲ ꓐꓽ ꓟ ꓠꓴ ꓠꓽ ꓡꓯꓼ ꓶꓸ ꓕꓲ ꓐꓽ ꓟ ꓥꓳ ꓥ ꓠꓽ ꓡꓯꓽ ꓘꓳ ꓕꓲ ꓐꓽ ꓟ ꓥꓳ ꓐꓯ ꓢꓲ ꓑꓲꓹ ꓡꓯꓽ ꓘꓳ ꓟꓽ ꓠꓸ ꓟ ꓡꓰ ꓐꓰ ꓮꓲ ꓖꓳ ꓡꓱ ꓣꓳ ꓪꓴ-ꓢ ꓤ ꓠꓱ ꓠꓽ ꓧꓪꓽ ꓒꓴ ꓧꓪꓽ ꓠꓯꓸ ꓮꓽ ꓙꓵ ꓥ ꓟꓲ ꓕꓲ ꓗꓳꓸ ꓓꓱꓽ ꓟ ꓗꓪ ꓡꓯꓼ ꓗꓸ ꓥ ꓟ ꓑꓶꓸ ꓓꓴ ꓮꓽ ꓙꓵ ꓡꓱꓸꓼ ꓠꓬ ꓕꓲ ꓠꓲꓹ ꓕꓲ ꓪꓺꓼ ꓠꓵꓻ ꓠꓲꓹ ꓗꓪ ꓐꓰ ꓜꓳꓼ ꓡꓯꓽ ꓘꓳ ꓐꓯ ꓠꓴ ꓟ ꓕꓱ ꓡꓱ ꓢꓯꓼ ꓖꓶ ꓙꓰ ꓠꓹ ꓟ ꓘꓶꓹ ꓥꓳ ꓡꓳꓸ ꓔꓬ ꓥ꓿ ꓠꓴ ꓪꓽ ꓕꓲ ꓐꓱ ꓡꓽ ꓬꓰ ꓠ ꓔ ꓢꓴ ꓥ ꓟꓲ ꓟꓲ ꓠꓯ ꓗꓪ ꓠꓬ ꓪꓰ ꓙ ꓡꓰ ꓥꓳ꓿ ꓮ ꓡꓲ ꓗꓪ ꓛꓲ ꓥ ꓟꓲ ꓢꓲ ꓒꓽ ꓬꓰ-ꓢꓴ ꓠꓵꓻ ꓠꓲꓹ ꓠꓯꓸꓼ ꓗꓪ ꓔꓬ ꓪ ꓡꓰ ꓝꓲ꓿ ꓠꓬꓲ ꓟꓲ ꓕꓱ ꓡꓱ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓟꓸ ꓟꓲ ꓬꓲ ꓪꓴꓸ ꓕꓲ ꓝꓲꓸ ꓵ ꓠꓹ ꓟ ꓠꓬ 2 ꓘꓳ ꓡꓱ ꓕꓳ ꓕꓳ ꓶ 11 ꓕꓱ 2 ꓝꓲꓸ ꓗꓪ ꓐꓰ ꓪꓴꓸ ꓔꓴ ꓓꓴ ꓥ ꓪ꓿ 2 ꓝꓲꓸ 4 ꓝꓲꓸ ꓗꓪ ꓛꓲ ꓥꓪ ꓠꓬ ꓠꓴ ꓪꓽ ꓔꓯ ꓙꓲ-ꓢꓴ ꓔꓯ ꓚꓱꓺ ꓖꓶ ꓠꓹ ꓟ ꓟꓯꓸ ꓡꓯꓸ ꓟ ꓡꓰ ꓐꓰ ꓬꓰ ꓝꓲˍ ꓐꓰ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓡꓳ꓿ ꓖꓳ ꓡꓱ ꓥ ꓟꓲ ꓩꓴ-ꓡꓲ ꓖꓳꓼ ꓠꓲꓹ ꓗꓪ ꓐꓰ ꓬꓲ ꓪꓽ ꓔꓯ ꓧꓳꓽ ꓪꓴꓸ ꓙꓰˍ ꓟ ꓡꓰ ꓐꓰ ꓠꓴ ꓪꓽ ꓓꓵꓽ ꓙꓽ ꓟ ꓚꓱꓹ ꓔꓯ ꓧꓶꓸ ꓙꓰ ꓝꓲ ꓢꓲ ꓠꓲꓹ ꓔꓱꓹ ꓠꓲꓹ ꓓꓰˍ ꓟ ꓡꓰ ꓙꓲ-ꓢꓴ ꓔꓯ ꓔꓱꓹ ꓔꓱꓹꓼ ꓐꓰ ꓒꓵꓽ ꓛꓳˍ ꓟ ꓗꓪ ꓐꓰ ꓒꓳꓹ ꓙꓰ ꓝꓲˍ ꓟ ꓔꓯ ꓥꓪ ꓗꓴꓸ ꓚꓱꓹˍ ꓡꓳ꓿ ꓮ ꓡꓲꓳ ꓐꓯ ꓠꓬ ꓠꓴ ꓪꓽ ꓔꓬ ꓗꓪ ꓡ ꓢꓴˍ ꓐꓰ ꓥꓪ ꓠꓴꓽ ꓚ ꓟꓸ ꓗꓶꓸˍ ꓟ ꓬꓰ-ꓢꓴ ꓟꓽ ꓥ ꓟ ꓬꓰ-ꓢꓴ ꓬꓲ ꓔꓱꓹ ꓬꓲ ꓕꓲ ꓣꓳ ꓙ ꓖꓴ ꓟꓸ ꓚ ꓟꓸ ꓖꓶˍ ꓟꓲ ꓥ ꓠꓬ ꓠꓴ ꓪꓽ ꓟꓶ ꓗꓷˍ ꓟ ꓦ ꓟꓽ ꓥ ꓥ꓿ ꓦ ꓬꓲ ꓔꓱꓹ ꓬꓲ ꓕꓲ ꓟ ꓟꓶ ꓡꓰ ꓠꓹ ꓟ ꓠꓴ ꓪꓽ ꓔꓯ ꓟꓸ ꓖꓶˍ ꓥ ꓟꓲ ꓥ ꓠꓬ ꓠꓴ ꓪꓽ ꓘꓳ ꓣꓴ ꓟꓶˍ ꓟ ꓶꓼ ꓓꓳ ꓫꓱꓹ ꓓꓳ ꓟꓽ ꓥ ꓥ꓿ ꓬꓲ ꓔꓱꓹ ꓕꓲ ꓫꓵꓽ ꓚ ꓟꓸ ꓖꓶˍ ꓟꓲ ꓠꓴ ꓪꓽ ꓠꓽ ꓜꓲꓽ ꓔ ꓢꓰꓽˍ ꓐꓷ꓿ ꓟꓽ ꓔꓱꓹ ꓟ ꓟꓸ ꓟꓲ ꓟꓸ ꓡ ꓥ ꓟꓲ ꓟꓽ ꓥ ꓟ ꓐꓯ ꓘꓶꓽ ꓐꓯ ꓡ ꓥ ꓟꓲ ꓠꓻ ꓑꓳꓹ ꓘꓪ ꓘꓳˍ ꓐꓰ ꓠ ꓠꓹ ꓠꓬꓲ ꓢꓽ ꓐꓷ ꓡꓯ꓿ ꓒꓳ-ꓡꓳ ꓡꓰ ꓘꓳ-ꓡꓲ-ꓕꓳ ꓢꓴ ꓔꓯ ꓕꓻ ꓟ ꓕꓱ ꓡꓱ ꓥ ꓫꓵ꓿ ꓙꓲ-ꓢꓴ ꓟꓯꓸ ꓡꓰ ꓟ ꓚꓵ ꓠꓬ ꓪꓴꓸ ꓡꓰ ꓬꓰ ꓓꓴ ꓟꓽ ꓥ ꓡꓯ꓿ ꓠꓴ ꓙꓲ-ꓢꓴ ꓟꓽ ꓥ ꓪ ꓫꓵꓽ ꓕꓲ ꓟ ꓟꓸ ꓡ꓾ ꓢꓲꓽ ꓫꓬ ꓟ ꓟꓽ ꓥ ꓪ ꓫꓵꓽ ꓕꓲ ꓟ ꓟꓸ ꓡ ꓖꓶ ꓠꓴ ꓪꓽ ꓠꓯ ꓜꓲꓽ ꓔ ꓢꓲ ꓠꓲ ꓘꓳꓻ ꓣꓴ ꓔꓬ ꓢꓽ ꓐꓷ ꓡꓰ ꓐꓯ ꓠꓴ ꓟ ꓒꓳ-ꓡꓳ ꓡꓰ ꓕꓻ ꓟ ꓠꓬ ꓘꓳ-ꓡꓲ-ꓕꓳ ꓢꓴ ꓔꓯ ꓮꓽ ꓘꓶꓹ ꓕꓽ ꓔꓬ ꓓꓴ ꓟ ꓥ ꓪ꓿ ꓟ-ꓕꓲ-ꓕꓳ 25 ꓕꓱ 1 ꓝꓲꓸ 10 ꓝꓲꓸ ꓠꓯꓸꓼ ꓗꓪ ꓥ ꓟꓲ ꓖꓳ ꓡꓱ ꓥꓳ꓿ ꓟ-ꓕꓲ 25 ꓕꓱ 1 ꓝꓲꓸ ꓗꓪ ꓐꓰ 10 ꓝꓲꓸ ꓗꓪ ꓥ ꓟꓲ ꓜꓽ ꓟꓶ ꓡꓯꓸ 10 ꓣꓳ ꓠꓬ ꓟꓯꓸ ꓡꓯꓸ ꓟ 10 ꓣꓳ ꓠꓬ ꓟꓯꓸ ꓡꓯꓸ ꓒ ꓔꓯ ꓦꓴ ꓠꓬꓹ ꓟ ꓟꓸ ꓟꓲ ꓕꓱ ꓡꓱ ꓙꓳ ꓥ꓿ ꓠꓬꓲꓸ ꓟꓲ ꓠꓲꓹ ꓠꓴ ꓟ ꓪꓴ-ꓢ ꓤ ꓠꓱ ꓐꓴ ꓣꓳ ꓟꓯꓸ ꓡꓯꓸ ꓒ ꓠꓬ ꓙꓲ-ꓢꓴ ꓬꓰ-ꓢꓴ ꓥ ꓡꓳ ꓐꓰ ꓬꓲ ꓡꓰ ꓟꓳꓸ ꓔ ꓢꓲ ꓠꓲ ꓣꓳ ꓙꓻ ꓡꓯꓽ ꓘꓳ ꓓꓴ ꓥ ꓪ꓿ ꓟꓯꓸ ꓡꓯꓸ ꓟ ꓐꓯˍ ꓟ ꓠꓬ ꓟꓲ ꓠꓯ ꓗꓪ ꓢꓲ ꓠꓲ ꓟꓬꓽ ꓡ ꓝꓲ ꓐꓯ ꓢꓲ ꓞꓳ ꓑꓸ ꓤ ꓐꓰ ꓤ ꓟꓶ ꓤ ꓪꓴ-ꓢ ꓚꓰꓼ ꓔ ꓧꓪꓽ ꓠꓲ ꓥ꓿ ꓟꓴꓽ ꓗꓪ ꓕꓯꓽ ꓢꓲ ꓗꓪ ꓠꓽ ꓞꓳ ꓑꓸ ꓤ ꓐꓰ ꓤ ꓟꓶ ꓤ ꓟꓽ ꓙꓳ꓿ ꓮꓽ ꓙꓵ ꓡꓱꓸ ꓠꓬ ꓣꓳ ꓠꓬ ꓙꓲ-ꓢꓴ ꓬꓲ ꓟꓯꓸ ꓡꓯꓸ ꓟ ꓬꓰ-ꓢꓴ ꓠꓬ ꓣꓳ ꓟꓯꓸ ꓡꓯꓸ ꓒ꓿ ꓮ ꓕꓯꓽ ꓥ ꓟꓲ ꓟꓴꓽ ꓟꓽ ꓗꓴꓸ ꓫꓵꓻ ꓟꓽ ꓗꓴꓸ ꓢꓯꓼ ꓟꓬ ꓢꓲ ꓜꓲ ꓬꓰ ꓙꓬ ꓓꓳ ꓢꓲ ꓠꓬꓲ ꓢꓯꓸ ꓔꓬ ꓓꓴ ꓪꓴ-ꓢ ꓡꓰ ꓔꓬ ꓠꓬ ꓖꓳ ꓡꓱ ꓔꓬ ꓙꓰ ꓓꓴ ꓮꓽ ꓡꓲ ꓥ꓿ ꓖꓳ ꓡꓱ ꓥ ꓟ ꓑꓶꓸ ꓓꓴ ꓟꓯꓸ ꓡꓯꓸ ꓒ ꓠꓲꓹ ꓟ ꓢ ꓚꓱꓹ ꓔꓯ ꓟꓳꓸ ꓬꓲ ꓪꓴꓸ ꓕꓲ ꓘꓶꓽ ꓓꓽ ꓟ ꓗꓪ ꓠꓬ ꓕꓱ ꓗꓪ ꓐꓰ ꓙꓻ ꓡꓯꓽ ꓘꓳˍ ꓥꓳ꓿ ꓟꓯꓸ ꓡꓯꓸ ꓒ ꓠꓲꓹ ꓟ ꓢ ꓚꓱꓹ ꓕꓱ ꓟ ꓠꓬ ꓣꓳ-ꓟ ꓕꓳ ꓶ 2 ꓕꓱ 10 ꓝꓲꓸ ꓗꓪ ꓐꓰ ꓪꓴꓸ ꓔꓴ ꓢꓲ ꓡꓯ꓿ ꓣꓳ-ꓟ 2 ꓕꓱ 10 ꓝꓲꓸ꓾ ꓙꓲˍ ꓟ ꓬꓰ-ꓢꓴ ꓥ ꓕ ꓑꓳꓸ ꓔꓯ ꓠꓽ ꓟꓬꓱ ꓓꓳꓽˍ ꓐꓰ ꓞꓳ ꓒꓵꓽˍ ꓟ ꓐꓰ ꓢꓲ ꓡꓲ ꓟ ꓖꓶ ꓡ ꓥꓳ꓿ ꓬꓲ ꓪꓴꓸ ꓠꓬ ꓬꓴ-ꓓ ꓡ ꓞꓳ ꓔꓯ ꓗꓸ ꓠꓯꓸ ꓠꓬ ꓦꓲ-ꓡꓲ ꓡ ꓞꓳ ꓔꓯˍ ꓟꓲ ꓖꓶˍ ꓥꓳ꓿ ꓙꓲˍ ꓟ ꓟꓬꓱꓽ ꓬꓰ-ꓢꓴ ꓥ ꓕ ꓑꓳꓸ ꓥ ꓪ꓿ ꓙꓲˍ ꓟ ꓟꓲꓽ ꓬꓰ ꓠ ꓗꓹ ꓥ꓿ ꓙꓲ-ꓢꓴ ꓟꓯꓸ ꓡꓯꓸ ꓟ ꓐꓴ ꓠꓬ ꓐꓯˍ ꓟ ꓟꓸ ꓟꓲ ꓗꓪ ꓐꓰ ꓥ ꓡꓳ꓿ ꓠꓬꓲꓸ ꓟꓲ ꓟꓯꓸ ꓡꓯꓸ ꓒ ꓠꓲꓹ ꓟ ꓢ ꓚꓱꓹ ꓬꓲ ꓪꓴꓸ ꓕꓲ ꓚꓱꓹ ꓠꓬ ꓞꓳ ꓕꓲ ꓓꓵꓽ ꓙꓽ ꓗꓴꓸ ꓢꓴ꓾ ꓢꓷꓸ ꓗꓴꓸ ꓢꓴ꓾ ꓙꓽ ꓜꓲꓼ ꓗꓴꓸ ꓢꓴ꓾ ꓞꓳ ꓕꓲ ꓬꓰˍ ꓟ ꓕꓱ ꓟ ꓠꓽ ꓠꓲ ꓟꓯꓸ ꓡꓯꓸ ꓒ ꓠꓲꓹ ꓟ ꓢ ꓚꓱꓹ ꓥ꓿ ꓟꓯꓸ ꓡꓯꓸ ꓟ ꓕꓲ ꓟ ꓡꓯꓼ ꓒꓯꓹ ꓝꓸ ꓓꓳ ꓡ ꓕꓯ꓾ ꓟꓯꓸ ꓡꓯꓸ ꓒ ꓦꓲ ꓗꓪ ꓛꓲ ꓡ ꓕꓯ꓾ ꓟꓯꓸ ꓡꓯꓸ ꓒ ꓟ ꓮꓽ ꓘꓶꓸ ꓬꓲ ꓗ ꓫꓵ ꓟꓽ ꓛꓳ ꓛꓳˍ ꓐꓯ ꓠꓲ ꓮꓸ ꓫꓵ ꓮꓸ ꓫꓵ ꓥ ꓘꓶꓻ ꓡꓶꓽ ꓟꓶ ꓘꓶꓻ ꓡꓶꓽ ꓦꓲ ꓘꓴꓽ ꓗꓪ ꓥ ꓟꓲ ꓬꓲꓻ ꓐꓵ ꓡꓰꓳ ꓗꓪ ꓘꓴꓽ ꓓꓳ ꓡꓰꓳ ꓗꓪ ꓮꓸ ꓫꓵ ꓥ ꓟꓲ ꓮ ꓪꓯꓼ ꓒꓵꓽ ꓡꓰ ꓒꓵꓽ ꓡꓳ ꓕꓽ ꓒꓬꓽˍ ꓟ ꓟꓯꓸ ꓡꓯꓸ ꓟ ꓛꓲ ꓡ ꓕꓽ ꓠꓽ ꓠꓲ ꓮ ꓡꓲ ꓬꓰ ꓠ ꓔ ꓢ ꓡ ꓟ ꓗꓪ ꓢꓲꓽ ꓬꓰ ꓡꓲ ꓢꓲ ꓕꓳ ꓶ ꓟ ꓠꓬ ꓕꓲ ꓞꓹ ꓕꓲ ꓕ ꓮꓽ ꓚꓵ ꓐꓰ ꓬꓲ ꓖ ꓙꓳ ꓙꓳˍ ꓡꓰ ꓜꓶꓻ ꓖꓶ ꓔ꓾ ꓐꓴ ꓞꓶꓽ ꓠꓬ ꓐꓴ ꓞꓶꓽ ꓕꓲ ꓖ ꓒꓵꓹ ꓖꓶ ꓔ꓾ ꓟꓶ ꓛꓲ ꓠꓬ ꓟꓶ ꓛꓲ ꓕꓲ ꓖ ꓒꓵꓹ ꓖꓶ ꓔ꓾ ꓘꓳꓽ ꓓꓳ ꓠꓬ ꓘꓳꓽ ꓓꓳ ꓕꓲ ꓖ ꓒꓵꓹ ꓖꓶ ꓔ ꓢꓲ ꓠꓲ ꓫꓵꓻ ꓠ ꓔ ꓟ ꓛꓬꓼ ꓐꓲ ꓮꓽ ꓙꓵ ꓫꓵꓻ ꓪꓴ ꓡ꓿ ꓬꓲ ꓚꓱꓹ ꓬꓲ ꓟꓲ ꓗꓪ ꓮꓽ ꓙꓵ ꓫꓵꓻ ꓪꓴ ꓡ ꓢꓲ ꓠꓲ ꓢꓲꓽ ꓢꓲ ꓛꓬ ꓫꓬꓼ ꓡꓳꓸ ꓐꓰ ꓐꓬ ꓟꓬ ꓡꓴ ꓗꓷ ꓔꓲꓸ ꓗꓪ ꓟꓬ ꓡꓴ ꓗꓷ ꓢ ꓡ ꓗꓪ ꓬꓲ ꓜꓲ ꓢꓲꓽ ꓢꓲ ꓛꓬ ꓫꓬꓼ ꓮꓸ ꓫꓵ ꓗꓷ ꓠ ꓔ ꓟ ꓗꓪ ꓛꓬꓼ ꓬꓲ ꓡꓴ ꓗꓷ ꓮꓽ ꓙꓵ ꓥ ꓟꓲ ꓐꓲ ꓐꓲ ꓜꓲ ꓜꓲ ꓠꓬꓲ ꓗꓹ ꓛꓲ ꓛꓲ ꓗꓷ ꓡ ꓕꓯ ꓟꓯꓸ ꓡꓯꓸ ꓒ ꓟ ꓬꓲ ꓡ ꓕꓽ ꓡꓰ ꓔ꓿ ꓮꓽ ꓠꓽ ꓠꓬꓲꓸ ꓟꓲ ꓥꓪ ꓟꓯꓸ ꓡꓯꓸ ꓟ ꓕꓲ ꓟ ꓧꓪ ꓜꓳꓽ ꓓꓴ ꓟ ꓠꓽ ꓠꓲ ꓮꓸ ꓓꓲꓽ ꓜꓳꓽ ꓫꓵꓽ ꓔꓲ ꓕꓲ ꓟ ꓔꓲ ꓧꓪ ꓪ ꓐꓷ ꓐꓯ ꓓꓴ ꓟꓯꓸ ꓡꓯꓸ ꓒ ꓠꓬ ꓬꓲ ꓠꓲꓹ ꓟ ꓘꓴꓽ ꓠꓯꓸꓼ ꓗꓪ ꓮꓸ ꓓꓲꓽ ꓗꓹ ꓛꓲˍ ꓟ ꓮꓽ ꓢꓳꓸ ꓕꓱ ꓡꓱ ꓬꓰ ꓖꓳ ꓡꓱ ꓬꓰ ꓖꓶ ꓟꓽ ꓞꓲ ꓦꓲ꓿ ꓖꓳ ꓡꓱ ꓥ ꓟꓲ ꓬꓲ ꓠꓲꓹ ꓟ ꓠꓯꓸꓼ ꓗꓪ ꓓꓵꓽ ꓙꓽ ꓢꓲ ꓠꓲ ꓕꓱ ꓡꓱ ꓬꓰ ꓕꓽ ꓜꓳꓽˍ ꓐꓷˍ ꓥꓳ ꓐꓯ ꓢꓲ ꓠꓲ ꓙꓲˍ ꓟ ꓟꓲꓽ ꓥ ꓕ ꓑꓳꓸ ꓕꓱ ꓡꓱ ꓬꓰ ꓐꓲ ꓡ ꓕꓯ ꓟꓯꓸ ꓡꓯꓸ ꓒ ꓘꓶꓸ ꓗꓹ ꓛꓲ꓿ ꓖꓳ ꓡꓱ ꓥ ꓟꓲ ꓟꓯꓸ ꓡꓯꓸ ꓟ ꓕꓱ ꓟ ꓕꓲ ꓧꓪꓹ ꓧꓪ ꓕꓱ ꓡꓱ ꓔ ꓪ꓿ ꓮꓽ ꓘꓶꓹ ꓐꓴˍ ꓟ ꓟꓯꓸ ꓡꓯꓸ ꓟ ꓕꓲ ꓟ ꓧꓪ ꓪ ꓡ ꓕꓽ ꓠꓽ ꓠꓲ ꓦꓲ ꓫꓵꓽ ꓐꓯ ꓡꓰ ꓠꓲ ꓖꓪ ꓬꓲ ꓗꓴ ꓬꓲ ꓟꓲ ꓗꓪ ꓫꓵꓹ ꓕꓳ ꓦꓲ꓾ ꓬꓲ ꓚꓱꓹ ꓬꓲ ꓟꓲ ꓗꓪ ꓠꓷꓼ ꓦꓲ꓾ ꓟꓳꓻˍ ꓟ ꓗꓪ ꓠꓬ ꓫꓬꓹ ꓫꓬꓹ ꓗꓹ ꓥꓳ꓾ ꓫꓬꓹ ꓡꓰ ꓟꓽ ꓢꓲ꓿ ꓡꓴ ꓗꓶꓸ ꓞꓲꓽ ꓐꓯ ꓡꓴ ꓗꓶꓸ ꓕꓲ ꓫꓵꓽ ꓟ ꓕꓲ ꓞꓲꓼ ꓡ꓿ ꓮ ꓡꓴ ꓞꓲꓽ ꓐꓯ ꓥꓳ ꓐꓯ ꓮ ꓡꓴ ꓕꓲ ꓫꓵꓽ ꓟ ꓕꓲ ꓞꓲꓼ ꓡ ꓕꓽ ꓔꓱꓹ ꓠꓬꓲ ꓔꓱꓹ ꓠꓬꓲ ꓕꓲ ꓟ ꓡꓰ ꓬꓲꓼ ꓙꓲꓽ ꓙꓳ ꓦꓲ ꓡꓰ ꓫꓵꓹ ꓙꓲꓽ ꓙꓳ ꓮꓸ ꓫꓵ ꓘꓳꓽ ꓓꓴ ꓬꓲꓹ ꓐꓵ ꓖꓶ ꓠꓲ ꓕꓱ ꓡꓱ ꓘꓶꓽ ꓟꓶ ꓘꓶꓽ ꓡꓶꓽ ꓔ ꓕꓽ ꓥꓪ ꓟꓯꓸ ꓡꓰ ꓟꓽ ꓧꓪ ꓓꓴ ꓕꓱ ꓟ ꓠꓽ ꓠꓲ ꓮꓽ ꓘꓶꓹ ꓟꓽ ꓕꓲ ꓫꓵꓽ ꓕꓲ ꓣꓳ ꓔꓲ ꓧꓪ ꓪ ꓐꓷ ꓐꓯ ꓠꓴ ꓟ ꓬꓲ ꓠꓲꓹ ꓟ ꓗꓪ ꓗꓹ ꓟꓽ ꓛꓵꓽ ꓠꓲꓹ ꓟ ꓠꓻ ꓓꓴ ꓒꓬꓱꓼ ꓡ꓿ ꓠꓬꓲꓸ ꓟꓲ ꓢꓲ ꓒꓽ ꓬꓰ-ꓢꓴ ꓥ ꓟꓲ ꓣꓳ ꓠꓬ ꓬꓰ-ꓢꓴ ꓬꓲ ꓟꓯꓸ ꓡꓰ ꓟ ꓥ ꓕꓯ ꓐꓯ ꓟꓽ ꓛꓵꓽ ꓟ ꓟꓬꓱꓽ ꓝꓲ ꓟꓽ ꓛꓵ ꓛꓵ ꓬꓲꓻ ꓙꓬ ꓟ ꓕꓱ ꓑꓹ ꓠꓽ ꓠꓲ ꓟꓳꓻ ꓓꓳ ꓫꓵꓸ ꓢꓲ ꓠꓲ ꓬꓲꓻ ꓙꓬ ꓟ ꓟꓯꓸ ꓡꓰ ꓒꓽ ꓟ ꓬꓲꓼ ꓡꓺꓳ ꓐꓯ ꓕꓯ ꓬꓲꓻ ꓙꓬ ꓖꓶ ꓓꓳ ꓡꓯ ꓐꓯ ꓟꓴ ꓛꓳ ꓗꓪ ꓧꓶꓽ ꓢꓲ ꓠꓲ ꓕꓲ ꓗꓶꓸ ꓔꓲ ꓣꓳ ꓡ ꓕꓽ ꓟꓯꓸ ꓡꓰ ꓒ ꓠꓲꓹ ꓟ ꓢ꓿ ꓮ ꓐꓶ ꓬꓲꓻ ꓙꓬ ꓕꓲ ꓗꓶꓸ ꓔꓯꓹ ꓡꓰ ꓠꓬ ꓛꓬꓽ ꓬꓲꓼ ꓟ ꓔꓯꓹ ꓡꓰ ꓠꓬ ꓡꓽ ꓚꓬꓸ ꓟ ꓔꓯꓹ ꓡꓰ ꓠꓬ ꓐꓯ ꓠ ꓗꓪ ꓛꓲ ꓔ ꓕꓯ ꓐꓯ ꓕꓽ ꓡꓰ ꓠꓲ ꓕꓲ ꓑꓽ ꓢ ꓔꓳ ꓟ ꓝꓲ ꓠꓬꓹ ꓟ ꓐꓯ ꓪ꓿ ꓮ ꓕꓯ ꓠꓲꓹ ꓞ ꓟꓽ ꓔꓯꓹ ꓡ꓿ ꓮ ꓕꓯ ꓕꓱ ꓟ ꓢꓲꓽ ꓪ꓿ ꓮ ꓕꓯ ꓠꓲꓹ ꓟ ꓟꓽ ꓢ꓾ ꓠꓲꓹ ꓟ ꓗꓹ ꓟꓽ ꓛꓵꓽ ꓕꓲ ꓔꓳ ꓥ꓿ ꓮꓸ ꓫꓵ ꓗꓪ ꓥ ꓟꓲ ꓐꓯ ꓟꓽ ꓛꓵ ꓛꓵ ꓗ ꓗ ꓬꓰ ꓕꓽ ꓠꓽ ꓠꓲ ꓞꓳ ꓤ ꓡꓰ ꓠꓲꓹ ꓟ ꓢ꓿ ꓬꓰ-ꓢꓴ ꓙꓲ-ꓢꓴ ꓥ ꓟꓲ ꓕꓱ ꓡꓱ ꓠꓲꓹ ꓟ ꓢ ꓓꓴ ꓥ ꓪ ꓐꓯ ꓠꓴ ꓟ ꓣꓳ ꓟꓯꓸ ꓡꓯꓸ ꓒ ꓚꓵ ꓠꓬ ꓕꓲ ꓞꓲꓼ ꓕꓲ ꓑ ꓟꓯꓸ ꓡꓯꓸ ꓒ ꓠꓬ ꓬꓰ-ꓢꓴ ꓙꓲ-ꓢꓴ ꓥ ꓟꓯꓸ ꓡꓯꓸ ꓒ ꓠꓲꓹ ꓟ ꓢ ꓚꓱꓹ ꓠꓬ ꓐꓯ ꓟꓽ ꓛꓵ ꓛꓵ ꓟꓸ ꓟꓽ ꓛꓵ ꓛꓵ ꓬꓰ ꓟꓽ ꓝꓲ ꓟꓽ ꓛꓵ ꓛꓵ ꓬꓰ ꓙꓰˍ ꓟ ꓜꓽ ꓟꓶ ꓜꓽ ꓟꓯꓸ ꓡꓯꓸ ꓟ ꓔꓯ ꓠꓯ ꓢꓲ ꓒꓽ ꓮꓽ ꓘꓶꓸ ꓠꓲꓹ ꓒꓴ ꓥ꓾ ꓮꓽ ꓘꓶꓸ ꓗꓹ ꓛꓲ ꓥ ꓐꓰ ꓕꓱ ꓡꓱ ꓢꓯꓼ ꓖꓶ ꓠꓲꓹ ꓫꓵˍ ꓥ꓿ ꓕꓱ ꓟ ꓠꓬ ꓫꓵꓽ ꓥ ꓡ꓿ ꓥꓪ ꓠꓬ ꓪꓴ-ꓢ ꓤ ꓠꓱ ꓕꓲ ꓣꓳ ꓥ꓿ ꓥꓪ ꓔꓯ ꓠꓬ ꓬꓰ-ꓢꓴ ꓬꓲ ꓫꓵꓽ ꓗꓪ ꓐꓰ ꓪꓴꓻ ꓔ ꓟ ꓙꓲ-ꓢꓴ ꓟꓯꓸ ꓡꓰ ꓟ ꓕꓲ ꓣꓳ ꓥ꓿ ꓥꓪ ꓠꓬ ꓕꓲ ꓣꓳ ꓟ ꓶꓼ ꓤ ꓶꓼ ꓮꓸ ꓠꓽ ꓥꓪꓽ ꓓꓰꓽ ꓕꓱ ꓢꓴ ꓕꓲ ꓣꓳ ꓟ ꓔ ꓔꓲ ꓦꓲ ꓔꓬ ꓙꓵꓽ ꓟꓽ ꓙꓳ꓿ ꓠꓴ ꓠꓯꓸꓼ ꓗꓪ ꓠꓴ ꓙꓽ ꓜꓲꓼ ꓠ ꓔ ꓥꓪ ꓙꓽ ꓜꓲꓼ ꓠ ꓔ ꓬꓲ ꓕꓲ ꓣꓳ ꓙꓲ ꓒꓶꓽ ꓓꓳ ꓢꓴ ꓮ ꓡꓲ ꓞꓳ ꓡ ꓞꓳ ꓗ ꓡ ꓓꓰꓽ ꓔ ꓟ ꓗꓪ ꓪꓴꓸ ꓗꓪ ꓖꓰ ꓙꓲꓽ ꓟꓽ ꓙꓳ꓿ ꓕꓱ ꓟ ꓠꓬ ꓕꓽ ꓖꓰ ꓐꓯ ꓟꓽ ꓛꓵ ꓥꓪ ꓢꓷꓸ ꓥ꓿ ꓥꓪ ꓟꓯꓸ ꓡꓯꓸ ꓒ ꓠꓲꓹ ꓟ ꓫꓸ ꓬꓲ ꓠ꓾ ꓥꓪ ꓢꓲ ꓒ ꓠꓲꓹ ꓟ ꓫꓸ ꓬꓲ ꓠ ꓟꓽ ꓙꓲˍ ꓟ ꓝꓴꓲ ꓠꓯꓸꓼ ꓗꓪ ꓔꓬ ꓢꓴˍ ꓐꓰ ꓥꓪ ꓙꓻ ꓡꓯꓽ ꓘꓳ ꓙꓲꓽ ꓟꓽ ꓙꓳˍ ꓐꓰ ꓟꓴꓽ ꓖꓪ ꓕꓳ ꓶ ꓕꓲ ꓕꓱ ꓕꓲ ꓝꓲꓸ ꓠꓯꓸꓼ ꓗꓪ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ ꓠꓽ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓗꓹ ꓥ ꓐꓯˍ ꓥ꓿ ꓪꓴꓸ ꓠꓬꓲ ꓠꓬꓲꓸ ꓟꓲ ꓣꓳꓽ ꓔꓯ ꓠꓬ ꓪꓴꓸ ꓗꓪ ꓖꓰ ꓟꓽ ꓛꓵ꓾ ꓖꓳ ꓗꓪ ꓖꓰ ꓟꓽ ꓛꓵ꓾ ꓟꓸ ꓟꓽ ꓛꓵ꓿ ꓔꓱꓹ ꓠꓬꓲ ꓢꓲ ꓠꓲ ꓟꓬ ꓢꓶꓽ ꓡꓳꓸ ꓠꓬꓲ ꓢꓲ ꓮ ꓕꓱ ꓟ ꓥꓪ ꓕꓱ ꓡꓱ ꓫꓸ ꓕꓱ ꓕꓽ ꓥꓪ ꓔꓯ ꓠꓲꓹ ꓠꓵ ꓢꓴ ꓥꓪ ꓢꓲ ꓒꓽ ꓠꓲꓹ ꓟ ꓫꓸ ꓡꓰ ꓐꓷˍ ꓥꓳ ꓐꓯˍ ꓪ꓿ ꓠꓴ ꓕꓱ ꓡꓱ ꓓꓵꓽ ꓙꓽ ꓗꓴˍ ꓠꓬ ꓠꓴ ꓔꓯ ꓠꓲꓹ ꓠꓵ ꓢꓴ ꓢꓲ ꓒꓽ ꓬꓰ-ꓢꓴ ꓠꓬ ꓮꓸ ꓓꓲꓽ ꓠꓲꓹ ꓟ ꓢ ꓓꓴ ꓥ ꓐꓯ ꓠꓴ ꓟ ꓐꓯ ꓟꓽ ꓛꓵ ꓛꓵ ꓟꓸ ꓟꓽ ꓛꓵ ꓛꓵ ꓙꓵꓽ ꓗ ꓗꓪ ꓥꓳ ꓐꓯ ꓠꓽ ꓠꓲ ꓢꓲ ꓗꓸ ꓔꓯꓽ ꓢꓲ ꓟ ꓠꓽ ꓔ ꓡꓳ ꓓꓰ ꓡꓳ ꓠꓽ ꓔ ꓟꓽ ꓦꓲ ꓟꓽ ꓓ ꓠꓴ ꓐꓯ ꓓꓴ ꓟ ꓐꓯ ꓠꓽ ꓔ ꓮ ꓟꓶ ꓣꓱꓽ ꓛꓰ ꓦꓬꓼ ꓠꓬꓲ ꓗꓪ ꓠꓽ ꓠꓲ ꓠꓴ ꓠꓲꓹ ꓡꓶꓽ ꓥꓳ꓿ ꓝꓲ ꓟꓽ ꓛꓲ ꓛꓲ ꓠꓴ ꓓ ꓠꓴ ꓓꓵꓽ ꓙꓽ ꓢꓲ ꓬꓰ ꓤ ꓐꓯˍ ꓟ ꓬꓲ ꓟꓸ ꓟꓲꓽ ꓥ꓿ ꓕꓱ ꓡꓱ ꓫꓵꓽ ꓕꓲˍ ꓟ ꓟꓯꓸ ꓡꓰ ꓟ ꓔꓯ ꓠꓬ ꓟꓯꓸ ꓡꓰ ꓒ ꓮꓽ ꓘꓶꓸ ꓗꓹ ꓛꓲ ꓥ꓿ ꓣꓳꓽ ꓠꓬ ꓪꓴ-ꓢ ꓤ ꓠꓱ ꓐꓴ ꓠꓬ ꓕꓲˍ ꓟ ꓟꓯꓸ ꓡꓰ ꓟ ꓬꓰ ꓠꓽ ꓟ ꓕꓽ ꓟꓲ ꓡꓰ ꓝꓲ꓿ ꓮ ꓟꓶ ꓕꓲ ꓗꓪ ꓪꓰꓹ ꓛꓬ ꓗꓪ ꓙꓳ ꓡꓯꓼ ꓫꓵ ꓟꓸ ꓟꓲ ꓚ ꓔꓬ ꓕꓯ ꓕꓱ ꓡꓱ ꓐꓯˍ ꓪ꓿ ꓟꓸ ꓒꓽꓳ ꓢꓯꓸ ꓬꓲꓼ ꓡ ꓑꓯꓽ ꓬꓰ ꓐꓰ ꓢꓲꓽ ꓫꓬ ꓕꓳ ꓶ ꓗꓪ ꓟꓽ ꓙꓳˍ ꓡꓰ꓿ ꓢ ꓠꓬꓲꓸ ꓟꓶ ꓘꓶ ꓛꓳꓽ ꓠꓬꓲꓸ ꓟꓶ ꓘꓶ ꓪꓽ ꓘꓴ ꓐꓰ ꓟꓽ ꓙꓳˍ ꓡꓰ꓿ ꓖꓳ ꓕꓯ ꓢꓲ ꓠꓲ ꓫꓸ ꓟꓳ ꓑꓯꓽ ꓬꓰ ꓐꓬ ꓟꓲ ꓟꓽ ꓙꓳˍ ꓡꓰ ꓐꓯ ꓕꓲ ꓐꓯꓳ꓿ ꓝꓲ ꓟꓽ ꓛꓲ ꓠꓬꓲꓸ ꓟꓲ ꓣꓳꓽ ꓦꓬꓼ ꓠꓬꓲ ꓗꓪ ꓠꓬ ꓪꓴ-ꓢ ꓔꓯ ꓫꓱꓸ ꓖꓶˍ ꓟ ꓐꓰ ꓬꓲ ꓐꓯ ꓘꓶ ꓠ ꓠꓹ ꓟ ꓐꓰ ꓪꓽ ꓘꓴ ꓶꓻ ꓓꓰꓽ ꓙ ꓡꓯꓽ ꓘꓳˍ ꓟ ꓪꓴ-ꓢ ꓔꓯ ꓕꓲ ꓡꓰ ꓠꓹ ꓟ ꓬꓰˍ ꓟ ꓠꓬ ꓙꓲˍ ꓟ ꓟꓲꓽ ꓥ ꓡꓳ꓿ ꓬꓰ ꓒꓲꓸˍ ꓟ ꓥ ꓡꓳ꓿ ꓬꓰ ꓙꓲꓽ ꓙꓳˍ ꓟ ꓥ ꓡꓳ꓿ ꓕꓱ ꓡꓱ ꓬꓰˍ ꓟ ꓟꓯꓸ ꓡꓰ ꓟ ꓔꓯ ꓠꓬ ꓫꓱꓸ ꓖꓶ ꓒꓵꓽˍ ꓥꓳ ꓙꓳ꓿ ꓟꓬꓱ ꓓꓳꓽˍ ꓐꓰ ꓞꓳ ꓒꓵꓽˍ ꓟ ꓐꓰ ꓢꓲ ꓡꓲ ꓟ ꓖꓶ ꓡ ꓥꓳ ꓐꓰ ꓮꓽ ꓢꓳꓹ ꓣꓳꓽ ꓟ 2 ꓕꓱ 10 ꓝꓲꓸ ꓗꓪ ꓐꓯ ꓗꓷ ꓪ꓿ ꓮꓳ ꓟ ꓕꓲ ꓘꓶꓽ ꓟꓯꓸ ꓡꓰ ꓒ ꓠꓲꓹ ꓟ ꓢ ꓚꓱꓹ ꓠꓬꓲꓽ ꓚꓱꓹ ꓕꓲ ꓚꓱꓹ ꓠꓬ ꓖꓪ ꓙꓱ ꓡꓯꓽ ꓘꓳˍ ꓟ꓾ ꓖꓪ ꓙꓱ ꓡꓯꓽ ꓘꓳˍ ꓟ ꓮꓽ ꓘꓶꓸ ꓠꓲꓹ ꓟ ꓢ ꓥ꓿ ꓠꓬꓲꓸ ꓟꓲ ꓟꓲ ꓠꓯ ꓗꓪ ꓥ ꓟꓲ ꓕꓱ ꓡꓱ ꓥꓳ꓿ ꓟꓯꓸ ꓡꓰ ꓟ ꓕꓲ ꓟ ꓡꓯꓼ ꓒꓯꓹ ꓝꓸ ꓶ ꓗꓸ ꓠꓯ ꓕꓲ ꓑꓹ ꓠꓬꓲ ꓠꓹ ꓕꓯ ꓙꓱꓼ ꓒꓲꓼ ꓣꓳ ꓪ꓿ ꓘꓹ ꓓꓴꓽ ꓙꓰ ꓟꓽ ꓢꓷ꓾ ꓘꓹ ꓓꓴꓽ ꓙꓰ ꓟꓽ ꓢꓷ꓾ ꓡꓳ ꓒꓱꓽ ꓙꓰ ꓟꓽ ꓢꓷ ꓚꓬꓹ ꓟꓽ ꓠ꓿ ꓮ ꓐꓶ ꓮ ꓗꓪ ꓥ ꓠꓴ ꓟꓯꓸ ꓡꓰ ꓟ ꓟ ꓮ ꓗꓪ ꓙꓰ ꓥ ꓟꓽ ꓢꓷ ꓥꓪ ꓠꓴꓽ ꓕꓲ ꓦꓲ ꓢꓴ ꓟꓽ ꓟꓳꓻ ꓡꓰ ꓐꓯ ꓠ ꓗꓷ ꓡꓰ ꓪ꓿ ꓦ ꓐ ꓟꓳꓻ ꓟꓳꓻ ꓡ ꓮ ꓗꓪ ꓙꓰ ꓟ ꓟꓽ ꓟꓸ ꓟꓸ ꓔꓶ ꓙꓳ ꓕꓽ ꓗꓸ ꓠꓯꓸ ꓢꓲ ꓔꓬ ꓢꓴ ꓠꓲꓹ ꓟ ꓫꓸ ꓪꓴꓽ ꓧꓶ ꓗꓹ ꓛꓲ ꓓꓴ ꓟꓽ ꓙꓳ꓾ ꓠꓲꓹ ꓟ ꓦꓶ ꓓꓴ ꓒꓬꓱꓼ ꓡꓳ꓿ ꓖꓳ ꓡꓱ ꓥ ꓟꓲ ꓖꓪ ꓙꓱ ꓖꓪ ꓟꓴ ꓡꓯꓽ ꓘꓳ ꓕꓯ ꓠꓬ ꓠꓲꓹ ꓟ ꓮꓽ ꓘꓶꓸ ꓢ ꓚꓰꓼ ꓐꓷ꓿ ꓣꓳ ꓥ ꓟꓲ ꓢꓲ ꓒꓽ ꓬꓰ-ꓢꓴ ꓔꓯ ꓖꓪ ꓙꓱ ꓖꓪ ꓟꓴ ꓡꓯꓽ ꓘꓳ ꓟ ꓗꓪ ꓐꓰ ꓠꓲꓹ ꓟ ꓢ ꓚꓱꓹ ꓠꓬ ꓬꓰ-ꓢꓴ ꓠꓲꓹ ꓟ ꓢ ꓚꓱꓹ ꓠꓬ ꓬꓲ ꓐꓰ ꓝꓸ ꓡꓯꓽ ꓘꓳ ꓢꓲ 1 ꓕꓲ-ꓢ-ꓡꓳ-ꓠꓲ-ꓬ ꓕꓳ ꓶ 5 ꓕꓱ 17 ꓝꓲꓸ ꓗꓪ ꓐꓯˍ ꓟ ꓡꓰ ꓐꓰ ꓕꓲ ꓡꓰ ꓟꓽ ꓠꓽ ꓠ ꓪꓽ ꓘꓴ ꓕꓲ ꓐꓯ ꓟꓽ ꓠꓽ ꓠ ꓪꓽ ꓘꓴ ꓐꓯˍ ꓟ ꓠꓬ ꓮꓸ ꓔꓳꓸ ꓙꓽ ꓚꓱꓹ ꓕꓲ ꓟ ꓝꓸ ꓔ ꓟ ꓡꓰ ꓐꓰ ꓟꓳꓼ ꓡꓳ ꓒꓴ ꓡꓰ ꓒꓴ ꓡꓯꓽ ꓡ ꓮꓸ ꓫꓵ ꓮ ꓕꓽ ꓒꓴ ꓡꓰ ꓡꓯꓽ ꓡ ꓟ ꓡꓰ ꓐꓰ ꓕꓲ ꓢꓲ ꓒꓽ ꓐꓰ ꓣꓳ ꓠꓬ ꓕꓯ ꓟꓲ ꓖꓪ ꓙꓱ ꓖꓪ ꓟꓴ ꓡꓯꓽ ꓘꓳ ꓢꓲ ꓝꓸ ꓞꓹ ꓡꓯꓽ ꓘꓳ ꓐꓯˍ ꓟ ꓬꓲ ꓟꓸ ꓟꓲ ꓥ꓿ ꓥꓳꓽ ꓙꓱ ꓕꓳ ꓶ 16 ꓕꓱ 3 ꓝꓲ ꓠꓯꓸꓼ ꓗꓪ ꓠꓴ ꓚꓴꓽ ꓬꓲꓹ ꓓꓶꓽ ꓔ ꓟ ꓠꓬ ꓪꓴ-ꓢ ꓔꓯ ꓡꓯꓼ ꓙꓱ ꓖꓶ꓿ ꓖꓳ ꓡꓱ ꓠꓬ ꓠꓴ ꓓꓵꓽ ꓙꓽˍ ꓟ ꓒꓬꓱꓼ ꓡ ꓥꓳ꓿ ꓪꓴ-ꓢ ꓔꓯ ꓕꓯ ꓟꓲ ꓝꓸ ꓞꓹ ꓐꓯˍ ꓟ ꓟꓸ ꓟꓲ ꓗꓪ ꓐꓰ ꓣꓳ ꓙꓻ ꓡꓯꓽ ꓘꓳˍ ꓕꓯ ꓔꓯ ꓥꓳꓽ ꓕꓲ ꓟ ꓓꓵꓽ ꓙꓽ ꓠꓬꓲˍ ꓕꓯ ꓬꓴ-ꓔ ꓪ ꓔꓲ ꓧꓶꓻ ꓛꓲ ꓧꓶꓻ ꓬꓯꓼ 2 ꓪ ꓔꓲ 19 ꓕꓱ 14 ꓝꓲꓸ ꓗꓪ ꓬꓴ-ꓔ ꓪ ꓔꓲ ꓧꓶꓻ ꓛꓲ ꓧꓶꓻ ꓬꓯꓼ ꓔꓯ ꓬꓹ-ꓫꓵ ꓪ ꓔꓲ ꓢꓲ ꓠꓯ ꓘꓶꓻ ꓡꓰ ꓕꓳ ꓶ ꓡꓯꓼ ꓫꓴ ꓟ ꓕꓲ ꓐꓳ ꓫꓵ ꓫꓵ ꓕꓲ ꓛꓬ ꓛꓲ ꓩꓴ ꓡ ꓐꓷ ꓥ꓿ ꓦꓬꓼ ꓠꓬꓲ ꓖꓳ ꓟ ꓗꓪ ꓕꓲ ꓫꓵꓽ ꓕꓳ ꓶ ꓡꓯꓼ ꓕꓳ ꓶ ꓛꓬ ꓟꓽ ꓙꓳ ꓟ ꓑꓶꓸ ꓓꓴ ꓧꓪꓽ ꓙꓲ ꓙꓳ ꓐꓳ ꓠ ꓐꓳ ꓗꓸ ꓠꓯꓸ ꓔꓯ ꓢꓷꓸ ꓠꓲ ꓣꓳ ꓡ ꓠꓬ ꓬꓲꓻ ꓑ ꓒꓴꓽ ꓓꓻ ꓪ ꓙꓳ ꓐꓳ ꓡ꓿ ꓗꓸ ꓟꓽ ꓥ ꓕꓽ ꓠꓬ ꓮꓸ ꓛꓲ ꓙꓲ ꓮꓸ ꓠꓬꓲꓽ ꓙꓲ ꓙꓳ ꓐꓳ ꓡ ꓠꓬ ꓕꓲ ꓪꓴꓻ ꓕꓲ ꓓꓳꓽ ꓔꓯꓹ ꓩꓴ ꓡ ꓪ꓿ ꓧꓶꓻ ꓛꓲ ꓧꓶꓻ ꓬꓰꓳ꓿ ꓬꓲꓼ ꓧꓳꓽ ꓧꓪꓽ ꓟ ꓠꓲ ꓠꓴ ꓔꓯ ꓚꓬꓴ ꓙ ꓡ ꓚꓲ ꓟ ꓬꓲꓼ ꓟꓬꓹ ꓡꓰ ꓕꓽ ꓘꓳ꓿ ꓬꓲꓼ ꓧꓳꓽ ꓧꓪꓽ ꓠꓲ ꓬꓴꓽ ꓔꓯ ꓚꓬꓴ ꓙ ꓡ ꓥꓳ ꓐꓰ ꓟꓷꓽ ꓠꓷꓹ ꓝꓸ ꓢꓴ ꓡꓰ ꓐꓯ ꓖꓶ ꓡ ꓟ ꓠꓯꓸ ꓠꓴ ꓕꓽ ꓙꓵꓻ꓿ ꓬꓹ-ꓫꓵ ꓢꓲ ꓔꓯ ꓮꓽ ꓟ ꓚꓬꓴ ꓙ ꓐ ꓡ ꓡ꓾ ꓬꓹ-ꓫꓵ ꓢꓲ ꓔꓯ ꓮꓽ ꓟ ꓧꓪꓸ ꓡꓰ ꓐ ꓡ ꓡ꓿ ꓠꓬꓲꓸ ꓟꓲ ꓠꓴ ꓠꓲꓹ ꓞ ꓬꓲ ꓫꓴꓸ ꓟ ꓐꓶ ꓡꓯ ꓔꓯꓹ ꓡꓯ ꓠꓴ ꓒꓵꓽ ꓶ ꓟ ꓮꓽ ꓙꓵ ꓔ ꓑꓳꓸ ꓓꓳ ꓩꓴ ꓡꓯ꓿ ꓟꓽ ꓥ ꓐꓯ ꓠꓴ ꓤ ꓟꓶ ꓠꓬ ꓢꓴ ꓤ ꓟꓶ ꓗꓷ ꓡꓰ ꓥꓳ꓿ ꓠꓴ ꓮꓸ ꓟꓲꓽ ꓮꓸ ꓐꓲ ꓐꓴ ꓠꓬ ꓢꓴ ꓚꓳ ꓑꓸ ꓗꓷ ꓡꓰ ꓥꓳ꓿ ꓠꓴ ꓔꓯ ꓠꓬ ꓢꓰꓼ ꓩ ꓥꓳ꓿ ꓮ ꓡꓲ ꓬꓰ ꓐꓯ ꓠꓴ ꓟ ꓬꓹ-ꓫꓵ ꓠꓲ ꓕꓳ ꓶ ꓟ ꓕꓲ ꓫꓵ ꓕꓲ ꓚꓳꓹ ꓛꓲ ꓡ ꓕꓯ ꓧꓶꓻ ꓛꓲ ꓘꓶꓻ ꓬꓯꓼ ꓠꓬ ꓡꓰ ꓐꓯ꓿ ꓮ ꓠ ꓣꓳ ꓜꓴꓻ ꓟ ꓬꓲ ꓜꓲꓽ ꓕꓲ ꓜꓴꓻ ꓟ ꓥ ꓢꓲꓽ ꓒ ꓐꓴ ꓕꓲ ꓜꓴꓻ ꓣꓳ ꓮ ꓡꓲ ꓬꓰ ꓡꓰ ꓐꓯ꓾ ꓡꓯꓼ ꓶꓸ ꓗꓽ ꓬꓰ ꓡꓰ ꓐꓯ꓾ ꓡꓯꓽ ꓘꓳꓽ ꓗꓽ ꓬꓰ ꓡꓰ ꓐꓯ꓾ ꓬꓲ ꓕꓱ ꓡꓱ ꓟꓽ ꓖꓪꓽ ꓙꓱˍ꓿ ꓠꓬꓲ ꓚꓰꓼ ꓢꓴ ꓪꓴ-ꓢ ꓔꓯ ꓖꓪꓽ ꓙꓱˍ꓿ ꓚꓰꓼ ꓢꓴ ꓪꓴ-ꓢ ꓔꓯ ꓕꓳ ꓶ ꓡꓯꓼ ꓫꓴ ꓟ ꓔꓯꓹ ꓢꓲ ꓠꓲ ꓢꓲꓽ ꓫꓬ ꓬꓲ ꓗꓪ ꓔꓯꓹ ꓢꓲ ꓠꓲ ꓕꓱ ꓬꓹ-ꓫꓵ ꓪ ꓔꓲ ꓠꓲ ꓕꓱ ꓡꓱ ꓐꓳ ꓩꓴ ꓡ ꓐꓷ ꓥ꓿ ꓮ ꓡꓲ ꓬꓰ ꓡꓰ ꓐꓯ ꓦꓯꓹ ꓕꓯ ꓪꓴ-ꓢ ꓠꓬ ꓬꓲ-ꓢ-ꓬ ꓔꓯ ꓝꓲ ꓢꓲ ꓪ ꓔꓲ ꓧꓶꓻ ꓛꓲ ꓧꓶꓻ ꓬꓯꓼ ꓛꓲ ꓟꓽ ꓛꓲ ꓙꓳ ꓟꓽ ꓛꓲ ꓠꓴ ꓗꓴꓷꓼ ꓗꓪ ꓕꓲ ꓖ ꓡꓰ ꓟꓽ ꓖ ꓡ ꓕꓲ ꓕꓳ ꓡꓰ ꓟꓽ ꓕꓳ ꓡ ꓬꓲ ꓡꓽ ꓬꓰ ꓥꓳ꓿ ꓠꓴ ꓕꓽ ꓙꓽ ꓫꓸ ꓐꓯ ꓓꓴ ꓟ ꓪꓴ-ꓢ ꓠꓲ ꓕꓱ ꓡꓱ ꓐꓯ ꓡꓳ꓿ ꓖꓳ ꓕꓯ 2 ꓪ ꓔꓲ ꓕꓳ ꓶ 19 ꓕꓱ 35 ꓝꓲꓸ ꓗꓪ ꓡꓳꓸ ꓠꓬꓹ ꓕꓯ ꓕꓲ ꓫꓬꓹ 85000 ꓣꓳ ꓖꓳ ꓕꓲ ꓦꓬꓼ ꓗꓪ ꓕꓲ ꓢ ꓗꓪ ꓗꓪ ꓟꓴꓽ ꓗꓪ ꓝꓲ ꓓꓴ ꓠꓲ ꓓꓶꓽ ꓢꓰꓼ ꓪ꓿ ꓬꓹ-ꓫꓵ ꓟꓯꓼ ꓔꓯ ꓖꓳ ꓐꓯ ꓡꓻ ꓡꓰ ꓡ ꓟꓽ ꓑꓶꓸ ꓬꓲ ꓪ꓿ ꓮꓸ ꓫꓵ ꓪꓴꓸ ꓠꓬꓲ ꓥ ꓡ ꓧꓶꓹ ꓫꓵ ꓧꓶꓹ ꓬꓯꓼ ꓠꓬꓲ ꓗꓪ ꓕꓱ ꓡꓱ ꓗꓷ ꓡꓰ ꓟ ꓠꓬ ꓪꓴ-ꓢ ꓔꓯ ꓖꓪ ꓙꓱ ꓟ ꓑꓶꓸ ꓓꓴ ꓝꓸ ꓡꓯꓽ ꓘꓳ ꓟ ꓑꓶꓸ ꓓꓴ ꓒꓬꓱꓼ ꓡꓳ ꓫꓵꓽ ꓥ꓿ ꓬꓲ ꓟꓶ ꓕꓯꓽ ꓢꓰꓼ ꓬꓲ ꓚꓬ ꓐꓯ ꓮ ꓠꓬ ꓧꓪꓸ ꓡꓰ ꓟꓽ ꓓ꓿ ꓖꓳ ꓡꓱ ꓥ ꓟꓲ ꓪꓴ-ꓢ ꓐꓰ ꓝꓸ ꓞꓹ ꓟ ꓑꓶꓸ ꓓꓴ ꓥ꓿ ꓠꓬꓲꓸ ꓟꓲ ꓕꓱ ꓗꓪ ꓔꓬ ꓢꓴ ꓥ ꓟꓲ ꓪꓴ-ꓢ ꓐꓰ ꓝꓸ ꓞꓹ ꓢꓲ ꓔꓬ ꓣꓳ ꓟꓵꓽ ꓗꓪ ꓡꓽ ꓬꓰ ꓠ ꓔ ꓡ꓾ ꓕꓱ ꓗꓪ ꓟꓲꓽ ꓬꓰ ꓢꓲꓽ ꓠ ꓔ ꓡ꓾ ꓮ ꓡꓲ ꓬꓰ ꓠ ꓔ ꓡ꓾ ꓪꓴ-ꓢ ꓔꓯ ꓪꓽ ꓘꓴ ꓶꓻ ꓓꓰꓽ ꓢꓲ ꓠꓬꓲ ꓬꓲ ꓚꓱꓹ ꓟ ꓐꓹ ꓐ ꓪꓴ-ꓢꓺꓳ꓾ ꓠꓴ ꓠꓲ ꓖꓳ ꓟꓳꓸ ꓖꓶ ꓡꓯ꓿ ꓮ ꓡꓲ ꓬꓰ ꓕꓽ ꓢꓲ ꓜꓳꓽˍ ꓟ ꓥꓪ ꓠꓴꓽ ꓟꓽ ꓢꓷꓸ ꓐꓯ ꓠꓴ ꓟ ꓓ-ꓪꓴ ꓠꓬ ꓪꓴ-ꓢ ꓔꓯ ꓚ ꓞꓹ ꓢꓲ ꓧꓷꓹ ꓛꓲ ꓧꓷꓹ ꓬꓰ ꓕꓳ ꓡꓯꓼ ꓫꓴ ꓔꓯꓹ ꓢꓲ ꓠꓲ ꓪꓴ-ꓢ ꓔꓯ ꓖꓪ ꓙꓱˍ ꓟ ꓡꓰ ꓐꓰ ꓣꓳ ꓥ ꓟꓲ ꓮꓸ ꓫꓵ ꓒꓬꓱꓼ ꓡ ꓥ ꓟꓲ ꓟ-ꓕꓲ 6 ꓕꓱ 33 ꓝꓲꓸ ꓗꓪ ꓠꓴ ꓪꓽ ꓠꓽ ꓬꓲ ꓗꓴꓷꓼ ꓐꓰ ꓬꓲ ꓙꓵꓽ ꓫꓬꓼ ꓟ ꓔꓯ ꓧꓶꓸ ꓕꓯ ꓧꓪ ꓐꓯ ꓡ꓿ ꓠꓴ ꓬꓲꓼ ꓙꓰ ꓓꓴ ꓬꓰˍ ꓥ ꓟꓲ ꓔꓬ ꓓꓴ ꓬꓰˍ ꓥ ꓟꓲ ꓪꓴ-ꓢ ꓔꓯ ꓓ-ꓪꓴ ꓡꓯꓼ ꓙꓱ ꓢꓲ ꓠꓬꓲ ꓪꓴ-ꓢ ꓠꓴ ꓠꓲꓹ ꓬꓲ ꓚꓱꓹ ꓫꓬꓹ ꓖꓶ ꓡꓯ꓾ ꓬꓲ ꓒꓲꓼ ꓒꓴ ꓖꓶ ꓡꓯ꓾ ꓮꓽ ꓙꓵ ꓡꓱꓸꓼ ꓠꓴ ꓠꓲꓹ ꓡꓶꓽ ꓒꓬꓱꓼ ꓡ ꓝꓲ ꓐꓯˍ ꓟ ꓣꓳ ꓕꓱ ꓡꓱ ꓐꓯ ꓢꓲ ꓠꓬꓲ ꓪꓴ-ꓢ ꓠꓲꓹ ꓡꓶꓽ ꓠꓯꓸꓼ ꓗꓪ ꓣꓳ ꓢꓯꓸ ꓔꓬ ꓙꓲꓽ ꓙꓳ ꓥ꓿ ꓕꓱ ꓟ ꓠꓬ ꓟꓯꓸ ꓡꓯꓸ ꓒ ꓠꓲꓹ ꓟ ꓢ ꓚꓱꓹ ꓥ꓿ ꓢꓲ ꓒꓽ ꓬꓰ-ꓢꓴ ꓕꓲ ꓕꓳ ꓠꓽ ꓠꓬ ꓮ ꓡꓲ ꓡꓱꓼ ꓡꓱ ꓟꓽ ꓓ ꓬꓳ ꓟꓽ ꓓꓻꓳ ꓐꓯ ꓤ ꓢꓲ ꓠꓲ ꓮ ꓟꓲ ꓬꓰ ꓙ ꓡꓰ ꓟ ꓐꓯ ꓤ ꓠꓽ ꓠꓲ ꓗꓹ ꓟꓽ ꓛꓵꓽ꓿ ꓖꓳ ꓡꓱ ꓥ ꓟꓲ ꓪꓴꓸ ꓔꓴ ꓕꓯ ꓡꓰ ꓠꓴ ꓓꓵꓽ ꓙ ꓚꓱꓹ ꓚꓴꓽ ꓬꓲꓹ ꓓꓶꓽ ꓔ ꓟ 5 ꓙꓱ 16 ꓕꓱ 3 ꓝꓲꓸ ꓠꓯꓸꓼ ꓗꓪ ꓬꓲꓻ ꓧꓳꓽ ꓧꓪꓽ ꓔꓯ ꓡꓯꓼ ꓙꓱ ꓖꓶ꓿ ꓣꓳ ꓢꓲ ꓒꓽ ꓬꓰ-ꓢꓴ ꓔꓯ ꓡꓯꓼ ꓙꓱ ꓢꓲ ꓠꓲ ꓬꓰ ꓠꓬ ꓣꓳ ꓟꓯꓸ ꓡꓯꓸ ꓒ ꓢꓲ ꓒꓽ ꓬꓰ-ꓢꓴ ꓠꓲꓹ ꓟ ꓢ ꓚꓱꓹ꓿ ꓥꓪ ꓟꓯꓸ ꓡꓯꓸ ꓟ ꓟ ꓮ ꓡꓯ ꓠꓴ ꓪꓽ ꓕꓲ ꓦꓲ སུ ꓡꓲ ꓮ ꓪ ꓙꓰ ꓪ ꓐꓯ ꓖꓪ ꓙꓵꓻ ꓔꓲ ꓗꓪ ꓙꓰ ꓢꓲ ꓠꓲ ꓣꓳ ꓒꓬꓹ ꓔꓯ ꓪꓴꓻ ꓬꓰ ꓢꓴ ꓠꓲꓹ ꓟ ꓢ ꓢ ꓔ ꓥꓳ꓿ ꓠꓴ ꓪꓽ ꓕꓲ ꓦꓲ ꓢꓴ ꓡꓰ ꓪ ꓙꓰ ꓪ ꓐꓯ ꓥꓳ ꓐꓯ ꓠꓬ ꓖꓳ ꓗꓪ ꓛꓲ ꓟꓽ ꓗꓪ ꓙꓰꓳ꓾ ꓥ ꓠꓬ ꓛꓲ ꓓꓴ ꓗꓪ ꓙꓰꓳ꓾ ꓬꓲ ꓟꓲꓽ ꓑꓶꓸ ꓕꓲ ꓫꓵꓽ ꓙꓳˍ ꓠꓬꓲ ꓐꓯ ꓕꓯ ꓠꓲꓹ ꓟ ꓢꓺꓳ꓿ ꓮ ꓗꓪ ꓙꓰ ꓪ ꓐꓯ ꓡꓰ ꓮ ꓗꓪ ꓙꓰ ꓡꓰ ꓚꓬꓹ ꓟꓽ ꓠ ꓟꓽ ꓖꓪ ꓙꓱ ꓙꓱ ꓟꓬꓽ ꓟꓬꓽ ꓐꓯ ꓠꓲ ꓕꓱ ꓡꓱ ꓙꓰ ꓚꓪ ꓕꓽ ꓠꓬ ꓟꓶꓽ ꓬꓰ ꓟꓽ ꓢꓲ꓾ ꓫꓵꓻ ꓟꓽ ꓢꓲ꓾ ꓢꓯꓸ ꓔꓬ ꓟꓽ ꓢꓲ꓾ ꓮ ꓡꓲ ꓗꓷ ꓡꓰ ꓟꓽ ꓢꓲ ꓚꓬꓹ ꓟꓽ ꓠ ꓕꓽ ꓠꓲꓹ ꓟ ꓫꓸ ꓓꓴ꓿ ꓢꓲ ꓒꓽ ꓬꓰ-ꓢꓴ ꓣꓳ ꓟꓯꓸ ꓡꓯꓸ ꓒ ꓠꓲꓹ ꓟ ꓫꓸ ꓚꓱꓹ ꓟꓽ ꓗꓷ ꓡꓰ ꓠꓹ ꓟ ꓠꓬ ꓮꓸ ꓫꓵ ꓗꓪ ꓥ ꓟꓲ ꓕꓳ ꓕꓳ ꓕꓲ ꓕꓲ ꓖꓪ ꓙꓱ ꓡꓯꓽ ꓘꓳ ꓢꓴ ꓬꓲ ꓛꓲ ꓥ꓿ ꓪꓽ ꓘꓴ ꓠꓹ ꓟ ꓡꓯꓼ ꓙꓱ ꓠꓹ ꓟ ꓖꓪ ꓙꓱ ꓗꓪ ꓟꓴ ꓡꓯꓽ ꓘꓳ ꓠꓹ ꓟ ꓮꓽ ꓘꓶꓸ ꓬꓰ ꓠ ꓔ ꓥ ꓐꓯ ꓠꓴ ꓟ ꓠꓬꓲ ꓘꓶꓽ ꓕꓲ ꓗꓪ ꓥ꓿ ꓟꓯꓸ ꓡꓯꓸ ꓒ ꓠꓲꓹ ꓟ ꓢ ꓚꓱꓹ ꓢ ꓟ ꓕꓲ ꓟ ꓠꓬ ꓟꓯꓸ ꓡꓯꓸ ꓒ ꓟꓬꓱ ꓓꓳꓽ ꓔꓯ ꓛꓵꓽ ꓔꓴˍ ꓟ ꓕꓱ ꓟ ꓥ ꓡꓳ꓿ ꓮ ꓡꓲꓳ ꓐꓯ ꓠꓬ 2 ꓘꓳ ꓡꓱ ꓕꓳ ꓕꓳ ꓶ 11 ꓕꓱ 24 ꓝꓲ ꓠꓯꓸꓼ ꓗꓪ ꓡꓳꓸ ꓠꓬ ꓕꓯ ꓟꓯꓸ ꓡꓯꓸ ꓒ ꓟꓬꓱ ꓓꓳꓽ ꓔꓯ ꓟꓽ ꓛꓵꓽ ꓔꓴ꓿ ꓟꓯꓸ ꓡꓯꓸ ꓟ ꓠꓬ ꓒꓳ-ꓡꓳ ꓡꓰ ꓠꓲꓹ ꓟ ꓦꓶꓽˍ ꓟ ꓠꓬ ꓥꓪ ꓠꓬ ꓙꓲ-ꓢꓴ ꓟꓯꓸ ꓡꓯꓸ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓡꓰ꓿ ꓠꓴ ꓪꓽ ꓠꓬ ꓟꓯꓸ ꓡꓯꓸ ꓟ ꓬꓰ ꓙꓲꓽ ꓙꓳˍ ꓟ ꓡꓰ ꓟꓽ ꓬꓰ꓿ ꓙꓲ-ꓢꓴ ꓬꓲ ꓔꓱꓹ ꓬꓲ ꓕꓲ ꓟ ꓜꓽ ꓖꓴ ꓡꓯꓸ ꓟ ꓖꓪ ꓟꓯꓸ ꓡꓯꓸ ꓒ ꓟꓽ ꓥ ꓟ ꓣꓳ ꓟꓽ ꓠꓵˍ ꓢꓲ ꓕꓲ ꓪꓽ ꓧꓳꓽ ꓔꓯꓹ ꓡ ꓖꓶ ꓧꓶꓽ ꓧꓶꓽ ꓠꓲꓹ ꓠꓵ ꓫꓵꓽ ꓗ ꓢꓲꓽ ꓫꓬ ꓟ ꓦ ꓟ ꓣꓳ ꓠꓯꓸꓼ ꓗꓪ ꓔꓬ ꓥ ꓟꓲ ꓣꓳ ꓠꓲꓹ ꓠꓵ ꓢꓴ ꓟꓽ ꓥ ꓟ ꓢꓲꓽ ꓫꓬ ꓟ ꓦ ꓬꓲ ꓪꓴꓸ ꓕꓲ ꓟ ꓬꓲ ꓫꓵꓼ ꓕꓲ ꓟ ꓟꓸ ꓡ ꓖꓶ ꓠꓲ ꓬꓲ ꓠꓸ ꓑꓳꓹ ꓔ ꓔꓳ ꓐꓰ ꓠ ꓠꓹ ꓫꓵ ꓶꓼ ꓓꓳ ꓫꓱꓹ ꓓꓳ ꓟ ꓟꓽ ꓥ ꓥ ꓟꓸ ꓡ ꓥ ꓟꓲ ꓘꓳ ꓣꓴ ꓫꓵ ꓒꓯꓹ ꓕꓲ ꓔ ꓧꓪ ꓠꓲ ꓠꓴ ꓪꓽ ꓓꓰꓽ ꓜꓴ ꓟ ꓖꓶ ꓥꓪ ꓖꓶ ꓠꓴ ꓪꓽ ꓔꓯ ꓮꓽ ꓘꓶꓸ ꓦ ꓡꓱ ꓐꓳ ꓢꓲ ꓢꓽ ꓔ ꓡꓰ ꓕꓲ ꓡꓰ ꓬꓲ ꓙꓵꓽ ꓟꓽ ꓙꓳ ꓡꓰ꓿ ꓣꓳ ꓟꓯꓸ ꓡꓯꓸ ꓒ ꓟꓬꓱ ꓓꓳꓽ ꓕꓱ ꓟ ꓠꓬ ꓣꓳ ꓠꓲꓹ ꓟꓽ ꓛꓵꓽ ꓔꓴ ꓠꓬ ꓮꓽ ꓟ ꓛꓵꓽ ꓔꓴ꓿ ꓠꓴ ꓠꓬ ꓠꓴ ꓟꓯꓸ ꓡꓯꓸ ꓒ ꓟꓬꓱ ꓓꓳꓽ ꓟ ꓔꓯ ꓛꓬꓻ ꓢꓲ ꓠꓲ ꓢꓴ ꓠꓲ ꓗꓶꓸ ꓡ ꓟ ꓔꓯ ꓕꓲ ꓠꓸ ꓑꓳꓸ ꓔ ꓔꓳ ꓠ ꓠꓹ ꓔꓬ ꓢꓲ ꓐꓷ ꓐꓰ ꓘꓳ-ꓡꓲ-ꓕꓴ ꓢꓴ ꓔꓯ ꓒꓳ-ꓡꓳ ꓡꓰ ꓕꓻ ꓟ ꓠꓬ ꓕꓳ ꓟ ꓪꓴꓸ ꓠꓬꓲ ꓕꓽ ꓥ꓿ ꓠꓲꓹ ꓠꓴ ꓟ ꓪꓴ-ꓢ ꓤ ꓠꓱ ꓐꓴ ꓣꓳ ꓠꓬ ꓮ ꓡꓲ ꓗꓪ ꓛꓲ ꓥ ꓟꓲ ꓮ ꓡꓲ ꓗꓪ ꓔꓬ ꓥ ꓟꓲ ꓥꓪ ꓐꓱ ꓶ ꓢꓯꓼ ꓟꓬ ꓖꓶ ꓗꓷ ꓢꓴ ꓥꓪ ꓫꓵꓻ ꓬꓲ ꓛꓲ ꓫꓵꓻ ꓙ ꓗꓷ ꓢꓴ ꓢ ꓖꓪ ꓥꓪ ꓔꓯ ꓥ ꓟꓲ ꓟꓳꓸ ꓖꓶ ꓓꓴ ꓕꓳ ꓶ 3 ꓕꓱ 21 ꓝꓲꓸ ꓗꓪ ꓬꓲ ꓙꓵꓽ ꓠꓬꓲꓸ ꓕꓲ ꓗꓪ ꓬꓲ ꓮ ꓐꓲ ꓕꓲ ꓪꓺꓼ ꓠꓬꓲꓸ ꓠꓸ ꓝꓲ ꓐ ꓡ ꓢꓴ ꓪꓴ-ꓢ ꓤ ꓚꓵ ꓚꓳ ꓪꓴꓸ ꓙꓲꓽ ꓪ ꓑꓯꓹ ꓟꓶ ꓝꓲ ꓐ ꓡ ꓢꓴ ꓥꓪ ꓢꓲ ꓒꓽ ꓬꓰ-ꓢꓴ ꓕꓱ ꓟ ꓠꓬ ꓥꓪ ꓟꓯꓸ ꓡꓯꓸ ꓒ ꓬꓲ ꓠꓲꓹ ꓟ ꓫꓸ ꓡꓰ ꓠꓹ ꓟ ꓠꓬ ꓥꓪ ꓫꓵꓽ ꓟꓵꓽ ꓗꓪ ꓛꓲ ꓥ ꓟꓲ ꓥꓪ ꓟꓽ ꓬꓲ ꓫꓵꓻ ꓡꓰ ꓢꓯꓸ ꓡꓰ ꓥꓪ ꓢꓲ ꓒꓽ ꓔꓯ ꓠꓲꓹ ꓠꓵ ꓥ꓿ ꓢꓯꓸ ꓡꓰ ꓬꓰ-ꓢꓴ ꓔꓯ ꓠꓲꓹ ꓠꓵ ꓥ꓿ ꓫꓵꓻ ꓡꓰ ꓬꓰ-ꓢꓴ ꓔꓯ ꓠꓲꓹ ꓠꓵ ꓥ꓿ ꓮ ꓡꓲ ꓗꓷ ꓡꓰ ꓗꓷ ꓡꓰ ꓟꓯꓸ ꓡꓯꓸ ꓒ ꓟꓬꓱ ꓓꓳꓽ ꓕꓱ ꓟ ꓔꓯ ꓐꓬ ꓡꓰ ꓝꓲ ꓟꓽ ꓓ꓿ ꓐꓯ ꓠꓴ ꓟ ꓔꓯ ꓢꓲ ꓣꓳ ꓕꓱ ꓡꓱ ꓓꓵꓽ ꓙ ꓠ ꓔ꓿ ꓣꓳ ꓕꓲ ꓧꓪꓹ ꓕꓲ ꓧꓪꓹ ꓓꓵꓽ ꓙ ꓕꓯ ꓟꓯꓸ ꓡꓯꓸ ꓒ ꓟꓬꓱ ꓓꓳꓽ ꓐꓬ ꓐꓯˍ ꓟ ꓠꓬ ꓟꓯꓸ ꓡꓯꓸ ꓒ ꓔꓯ ꓟꓬꓱ ꓓꓳꓽ ꓒꓬꓹ ꓥꓳ꓿ ꓥꓪ ꓠꓴꓽ ꓕꓲ ꓦꓲ ꓢꓲ ꓠꓽ ꓠꓴ ꓪꓽ ꓗꓴꓸ ꓕꓲ ꓦꓲ ꓟ ꓦꓲ ꓢꓲ ꓒꓽ ꓡꓰ ꓖꓶ ꓟꓽ ꓔ꓿ ꓕꓱ ꓡꓱ ꓚ ꓚꓳꓹ ꓕꓯ ꓦꓲ ꓢꓲ ꓒꓽ ꓑ ꓙꓽ ꓕꓽ ꓠꓽ ꓠꓲ ꓬꓲ ꓠꓲꓽ ꓟ ꓗꓪ ꓗꓹ ꓟꓽ ꓛꓵ꓿ ꓠꓴ ꓪꓽ ꓦꓲ ꓢꓲ ꓒꓽ ꓠꓽ ꓒꓴ ꓧꓪ ꓡꓰ ꓡꓰ ꓮꓽ ꓘꓶꓻ ꓧꓪ ꓪ ꓘꓴ꓿ ꓥꓪ ꓠꓴꓽ ꓦꓲ ꓢꓲ ꓒꓽ ꓠꓽ ꓒꓴ ꓧꓪ ꓡꓰ ꓕꓲ ꓒꓯꓹ ꓧꓪ ꓪ ꓟꓴ ꓘꓴ꓿ ꓕꓲ ꓐꓯ ꓚꓪ ꓥꓳ ꓐꓯ ꓠꓬ ꓕꓲ ꓟ ꓟꓬꓱ ꓓꓳꓽ ꓒꓬꓱ ꓕꓽ ꓬꓲ ꓟꓬꓱ ꓓꓳꓽ ꓟꓽ ꓛꓵ꓿ ꓬꓲ ꓪꓽ ꓡꓰ ꓐꓯ ꓠ ꓔ ꓥ ꓠꓴꓽ ꓦꓲ ꓢꓲ ꓒꓽ ꓠꓬ ꓒꓴ ꓧꓪ ꓪ ꓟꓽ ꓘꓴ ꓖꓶ꓿ ꓬꓲ ꓠꓲꓹ ꓟ ꓠꓽ ꓮꓽ ꓘꓶꓸ ꓠꓲꓹ ꓠꓵ ꓗꓴꓸ ꓥ꓿ ꓣꓳ ꓕꓱ ꓡꓱ ꓛꓵꓽ ꓔꓴ ꓠ ꓔꓳ ꓠꓬ ꓠꓶ ꓬꓲ ꓟꓽ ꓕꓲ ꓫꓵꓽ ꓟꓽ ꓙꓳ ꓖꓶ ꓙꓳ ꓕꓲ ꓫꓵꓽ ꓟ ꓔꓯ ꓛꓵꓽ ꓔꓴ ꓩꓴ ꓕꓯ ꓡꓯꓼ ꓫꓵꓹ ꓠꓲꓹ ꓟ ꓗꓪ ꓢ ꓡꓰ ꓢꓲ ꓮꓽ ꓟꓬꓹ ꓫꓵꓽ ꓟ ꓙꓲˍ ꓟ ꓒꓬꓱꓼ ꓡ ꓗꓴꓸ ꓫꓵꓽ ꓥ꓿ ꓖꓳ ꓡꓱ ꓥ ꓟꓲ ꓢꓳ ꓔꓯ ꓢꓳ ꓔꓯ ꓟꓬꓱ ꓓꓳꓽ ꓖꓶ ꓟꓬꓽ ꓜꓲꓼ ꓠꓲꓸ ꓐꓯꓼ ꓢꓴ ꓔꓯ ꓟꓬꓱ ꓓꓳꓽ ꓖꓶ ꓩꓴ ꓡ ꓕꓯ ꓣꓳ ꓦꓲ ꓘꓴꓽ ꓗꓪ ꓟ ꓐꓬ ꓡꓰ ꓚꓱꓹ ꓥ꓿ ꓠꓬꓲꓸ ꓟꓲ ꓢꓲ ꓒꓽ ꓬꓰ-ꓢꓴ ꓠꓬ ꓣꓳ ꓟꓯꓸ ꓡꓰ ꓒ ꓣꓳ ꓟꓯꓸ ꓡꓰ ꓒ ꓥ ꓕꓯ ꓬꓰ-ꓢꓴ ꓔꓯ ꓡꓰ ꓟꓬꓱ ꓓꓳꓽ ꓖꓶ ꓢꓲ ꓣꓳ ꓢꓯꓸ ꓔꓬ ꓠ ꓗꓹ ꓠꓲꓽ ꓪ ꓔꓲ ꓢ-ꓓꓯ ꓡꓰ ꓗꓶꓸ ꓫꓵꓽ ꓠꓬꓲˍ ꓟ ꓟꓸ ꓒꓬꓽˍ ꓟ ꓫꓵꓽ ꓪꓴ ꓥ ꓕ ꓑꓳꓸ ꓔꓯ ꓣꓳ ꓛꓳ ꓓꓴ ꓟꓽ ꓥ꓿ ꓪꓴꓸ ꓠꓬꓲ ꓟꓯꓸ ꓡꓰ ꓒ ꓟꓬꓱ ꓓꓳꓽ ꓔꓯ ꓛꓲ ꓔꓴ ꓢꓴ ꓬꓰ ꓡꓯ꓿ ꓮ ꓡꓲ ꓗꓪ ꓛꓲ ꓥ ꓟꓲ ꓥꓪ ꓠꓬ ꓬꓰ-ꓢꓴ ꓟꓯꓸ ꓡꓰ ꓟ ꓥ꓿ ꓮ ꓡꓲ ꓗꓪ ꓛꓲ ꓡꓲ ꓛꓲ ꓬꓰ-ꓢꓴ ꓠꓲꓹ ꓒ ꓟ ꓠꓯꓸꓼ ꓗꓪ ꓡꓰ ꓥꓪ ꓢꓯꓸ ꓔꓬ ꓓꓴ ꓥ ꓐꓯ ꓠꓴ ꓟ ꓮꓽ ꓠꓱ ꓬ-ꓗꓴ ꓬꓲ ꓤ ꓬꓳ-ꓢꓷ ꓡꓰ ꓐꓰ ꓬꓲ-ꓙꓲ ꓟꓵ ꓪꓴꓽ ꓡꓰ ꓪꓴꓽ ꓐꓶꓽ ꓟꓵ ꓛꓲ ꓡꓰ ꓛꓲ ꓧꓪꓽ ꓒꓴ ꓟꓵ ꓛꓲ ꓡꓰ ꓛꓲ ꓧꓪꓽ ꓠꓯ ꓟꓵ ꓛꓲ ꓡꓰ ꓛꓲ ꓥꓪ ꓠꓬ ꓪꓴ-ꓢ ꓤ ꓠꓱ ꓕꓲ ꓣꓳ ꓥ꓿ ꓥꓪ ꓐꓱ ꓶ ꓬꓰ-ꓢꓴ ꓫꓵꓻ ꓙ ꓔ ꓥ꓿ ꓥꓪ ꓠꓬ ꓬꓰ-ꓢꓴ ꓔꓯ ꓡꓳ ꓗꓷ ꓢꓲ ꓠꓲꓹ ꓐꓯꓼ ꓮꓽ ꓟ ꓔꓯ ꓧꓪ ꓓꓴ ꓟꓽ ꓙꓳ꓿ ꓫꓵꓻ ꓡꓰ ꓬꓰ-ꓢꓴ ꓡꓯꓼ ꓚꓳꓹ ꓗꓪ ꓫꓵꓻ ꓓꓴ ꓥ ꓐꓯˍ ꓟ ꓣꓳ ꓕꓱ ꓡꓱ ꓓꓵꓽ ꓙꓽ ꓠ ꓔ ꓥ ꓐꓯ ꓓꓴ ꓟ꓿ ꓮꓳ ꓟ ꓟꓯꓸ ꓡꓯꓸ ꓒ ꓠꓲꓹ ꓟ ꓢ ꓚꓱꓹ꓾ ꓮ ꓟꓶ ꓠꓬ ꓟꓯꓸ ꓡꓯꓸ ꓒ ꓠꓲꓹ ꓟ ꓫꓸ ꓚꓱꓹ ꓔꓯ ꓟꓳꓸ ꓣꓳ ꓙꓻ ꓡꓯꓽ ꓘꓳ ꓙꓰˍ ꓥ꓿ ꓠ ꓐꓽ ꓠꓬꓲꓽ ꓟ ꓠꓬ ꓟꓯꓸ ꓡꓯꓸ ꓒ ꓠꓲꓹ ꓟ ꓠꓻ ꓚꓱꓹ ꓠꓽ ꓠꓲ ꓢꓳ-ꓡꓳ-ꓟꓳ ꓟꓴꓽ ꓖꓪ ꓕꓳ ꓶ 5 ꓕꓱ 26 ꓝꓲꓸ ꓗꓪ ꓥ ꓡꓳ꓿ ꓥꓪ ꓬꓲꓼ ꓟꓶ ꓡꓰˍ ꓟꓲ ꓥꓪ ꓠꓲꓹ ꓟ ꓠꓽ ꓧꓪꓸ ꓛꓲ ꓔꓬ ꓡꓳ꓿ ꓠ ꓠꓹ ꓥꓪ ꓠꓲꓹ ꓠꓵ ꓒ ꓠꓬ ꓗꓹ ꓘꓶꓽ ꓗꓪ ꓲꓼ ꓔꓬ ꓡꓳ꓿ ꓬꓲˍ ꓡꓰ ꓥꓪ ꓠꓬꓲ ꓟꓺꓳ꓾ ꓥꓪ ꓠꓲꓹ ꓠꓵ ꓟꓺꓳ꓾ ꓥꓪ ꓮꓸ ꓖꓴꓽ꓾ ꓥꓪ ꓙꓲ ꓓꓰ ꓢꓴ꓾ ꓥꓪ ꓔꓯ ꓗꓹ ꓘꓶꓽ ꓒꓴ ꓖꓶ ꓡꓯ꓿ ꓥꓪ ꓪꓴꓸ ꓓꓵ ꓐꓰ ꓪꓴꓸ ꓞꓱꓻ ꓠꓬ ꓢ ꓗꓪ ꓕꓯ ꓟ ꓬꓹ ꓚꓲꓸ ꓡꓰ ꓒ ꓡꓰꓳ꓿ ꓖꓳ ꓕꓯ ꓥꓪ ꓡꓰ ꓥꓪ ꓐꓴ ꓞꓶꓽ ꓡꓵꓸ ꓢꓲ ꓬꓲꓼ ꓔ ꓗꓷꓳ꓿ ꓝꓮꓲ ꓖꓪꓽ ꓠꓲꓹ ꓟꓽ ꓫꓵ꓾ ꓛꓲ ꓒꓯꓹ ꓟꓲ ꓞꓲꓼ ꓗꓷꓳ꓿ ꓝꓮꓲ ꓟꓽ ꓫꓬ ꓟ ꓗꓷ ꓡꓰ ꓝꓲ ꓠꓲꓹ ꓟꓽ ꓫꓵ ꓐꓯ ꓖꓶꓳ꓿ ꓖꓳ ꓕꓯ ꓥꓪ ꓠꓲꓹ ꓠꓵ ꓒ ꓠꓬ ꓗꓹ ꓘꓶꓽ ꓡꓯꓼ ꓚꓵꓹ ꓗꓪ ꓣꓴ ꓔ ꓠꓬꓲ ꓬꓲ ꓑꓶꓸ ꓓꓴ ꓥꓪ ꓠꓲꓹ ꓟ ꓔꓶꓽˍ ꓡꓳ꓿ ꓖꓳ ꓡꓱ ꓠꓬꓲ ꓥꓪ ꓠꓲꓹ ꓟ ꓥꓪ ꓠꓲꓹ ꓠꓵ ꓒ ꓐꓱ ꓶ ꓗꓹ ꓘꓶꓽ ꓒꓴ ꓖꓶ ꓠꓹ ꓟ ꓥꓪ ꓔꓴ ꓡꓺꓳ꓿ ꓥꓪ ꓡꓯꓼ ꓒꓯꓹ ꓗꓪ ꓟꓳꓻ ꓬꓰ ꓐꓲ ꓞꓹ ꓢꓲ ꓥꓪ ꓡꓰ ꓥꓪ ꓠꓲꓹ ꓠꓵ ꓒ ꓐꓱ ꓶ ꓗꓹ ꓘꓶꓽ ꓒꓴ ꓖꓶ ꓗꓷ ꓠꓬ ꓬꓲ ꓠꓽ ꓔꓲꓸ ꓒꓳꓹ ꓢꓲ ꓙꓰ ꓗꓷ ꓐꓷ꓿ ꓟꓯꓻ ꓡꓯ ꓟꓽ ꓕꓲ ꓟ ꓢꓳ-ꓡꓳ-ꓟꓳ ꓟꓴꓽ ꓖꓪ ꓕꓳ ꓶ ꓗꓪ ꓡꓳꓸ ꓠꓬ ꓕꓯ ꓐꓴ ꓔꓬ ꓮꓽ ꓘꓶꓸ ꓐꓴ ꓫꓵꓽ ꓕꓲ ꓣꓳ ꓥ ꓐꓷˍ꓿ ꓟꓯꓻ ꓡꓯ ꓒ ꓠꓬ ꓬꓹ ꓚꓵ ꓡꓰ ꓪꓴꓸ ꓞꓱꓻ ꓔꓯ ꓬꓲ ꓛꓵꓽ ꓡꓰ ꓒ ꓡꓰ ꓪ꓿ ꓗꓹ ꓘꓶꓽ ꓟ ꓠꓲꓹ ꓞ ꓒꓴ ꓡꓯ ꓙꓰ ꓠꓲ ꓟꓽ ꓓ ꓪ꓿ ꓳ ꓟ ꓟꓯꓸ ꓡꓯꓸ ꓒ ꓬꓲ ꓫꓸ ꓕꓱ ꓚꓱꓽ ꓟ ꓡꓰ ꓮꓽ ꓘꓶꓹ ꓪꓽ ꓠꓬꓲ ꓢꓲ ꓥ꓾ ꓥꓪ ꓠꓲꓹ ꓠꓵ ꓟꓺꓳ꓾ ꓥꓪ ꓠꓬꓲ ꓟꓺꓳ꓾ ꓥꓪ ꓮꓸ ꓖꓴꓽ꓾ ꓥꓪ ꓙꓲ ꓓꓰ ꓢꓴ꓾ ꓕꓱ ꓟꓬ ꓘꓶꓽ ꓟ ꓠꓲꓹ ꓟ ꓠ ꓠꓹ ꓐꓯ ꓠꓲ ꓫꓸ ꓕꓱ ꓔꓬ ꓟ ꓗꓹ ꓘꓶꓽ ꓗꓪ ꓲꓼ ꓔꓬ꓿ ꓖꓳ ꓕꓯ ꓖꓳ ꓟ ꓠꓽ ꓧꓶꓽ ꓡꓰ ꓐꓯ ꓠꓲ ꓔ ꓠꓬꓹ ꓢꓲ ꓠꓲ ꓮꓸ ꓫꓵ ꓬꓰ ꓔꓬ ꓡ꓿ ꓬꓰ ꓥꓪ ꓐꓴ ꓞꓶꓽ ꓥꓪ ꓐꓴ ꓞꓶꓽ ꓐꓽ ꓓꓽ ꓟ ꓖꓪ ꓡꓵꓸ ꓩꓴ ꓪ꓾ ꓥꓪ ꓐꓴ ꓞꓶꓽ ꓟꓽ ꓖꓪ ꓔ꓾ ꓥꓪ ꓟꓽ ꓖꓪ ꓠꓲꓹ ꓟꓽ ꓫꓵ꓿ ꓬꓰ ꓥꓪ ꓛꓲ ꓒꓯꓹ ꓟ ꓮꓽ ꓢꓳ ꓟꓶꓽ ꓘꓶꓽ ꓢꓲ ꓞꓲꓽ ꓦ ꓥ꓾ ꓝꓮꓲ ꓗꓪ ꓙꓰ ꓥꓳ ꓐ꓾ ꓝꓮꓲ ꓕꓲ ꓗꓪ ꓞꓲꓽ ꓠ ꓗꓷ ꓡꓰ ꓥꓳ ꓟ꓾ ꓥꓪ ꓛꓲ ꓒꓯꓹ ꓞꓲꓽ ꓠꓲꓹ ꓟꓽ ꓫꓵ꓿ ꓥꓪ ꓬꓲ ꓔ ꓗꓷ ꓐꓯ ꓠꓬ ꓱꓽ ꓠꓱ ꓤ ꓱꓽ ꓠꓱ ꓢ ꓬꓲꓼ ꓘꓶꓽ ꓑ ꓧꓳꓹ ꓘꓶꓽ ꓓꓰꓽ ꓒꓲꓸ ꓫꓵꓽ ꓘꓶꓽ ꓕꓱ ꓡꓱ ꓕꓱ ꓔꓬ ꓕꓽ ꓬꓲ ꓐꓽ ꓗꓹ ꓘꓶꓽ ꓲꓼ ꓢꓴ ꓟꓽ ꓙꓰ ꓗꓷꓳ꓿ ꓦꓬꓼ ꓐ ꓤ ꓬꓲ ꓠꓲꓹ ꓟ ꓗꓪ ꓡꓲ ꓬꓰ ꓟꓽ ꓠ ꓠꓬꓲ ꓚꓽ ꓔꓴ ꓚꓽ ꓔꓴ ꓔꓶꓹ ꓔꓶꓹ ꓠꓲ ꓟꓽ ꓓ ꓠꓲ ꓔꓴ ꓢꓲ ꓒꓴ ꓕꓽ ꓟꓽ ꓟꓳꓻ ꓦꓬꓳ꓿ ꓟꓯꓸ ꓡꓯꓸ ꓒ ꓙꓰ ꓗꓷꓳ꓿ ꓐꓴ ꓔꓬ ꓕꓯ ꓕꓱ ꓡꓱ ꓒꓬꓱꓼ ꓡ ꓐꓷ꓿ ꓠꓲꓹ ꓞ ꓬꓲ ꓙꓲꓽ ꓙꓳˍ ꓟ ꓠꓲꓹ ꓞ ꓟꓽ ꓬꓰˍ ꓟ ꓑꓶꓸ ꓓꓴ ꓐꓴˍ ꓟ ꓑꓶꓸ ꓓꓴ ꓟꓯꓸ ꓡꓯꓸ ꓒ ꓐꓰ ꓜꓲ ꓜꓲ ꓪ ꓟꓽ ꓓ ꓐꓰ ꓢꓷꓸ ꓡꓰꓳ꓿ ꓟ-ꓕꓲ 25 ꓕꓱ 1 ꓝꓲꓸ ꓗꓪ ꓐꓰ ꓡꓳꓸ ꓠꓬꓹ ꓕꓯ ꓤ ꓟꓶ ꓡꓯꓹ 10 ꓣꓳ ꓔꓯ ꓥꓳ ꓟꓯꓸ ꓡꓯꓸ ꓒ ꓔꓯ ꓦꓴ ꓠꓬꓹ ꓟ ꓗꓪ ꓠꓬ ꓞꓳ ꓐꓴ ꓥꓪꓽ ꓣꓳ ꓙꓳˍ ꓐꓷ꓿ ꓞꓳ ꓕꓲ ꓠꓬ ꓥꓪꓽ ꓣꓳ꓾ ꓢꓲꓽ ꓫꓬꓹ ꓔꓳ ꓗꓪ ꓠꓬ ꓞꓳ ꓙꓵꓽˍ ꓟꓲ ꓐꓯˍ ꓡꓳ꓿ ꓐꓴ ꓢꓴ ꓦ ꓑ ꓢꓲ ꓬꓯꓼ꓾ ꓦ ꓑ ꓢꓲ ꓬꓯꓼ꓾ ꓕꓽ ꓞꓹ ꓬꓲ ꓠꓬꓲꓸ ꓟꓲ ꓕꓲ ꓑ 12 ꓙꓬ ꓬꓲ ꓛꓬ ꓢꓲ ꓥ꓾ ꓮ ꓑ ꓕꓲ ꓙꓵꓽ ꓟ ꓔꓯ ꓢꓲ ꓩꓴ ꓓꓴ ꓥ꓾ ꓦꓲ ꓟ ꓖꓳ ꓕꓽ ꓢꓲ ꓢꓲ ꓓꓴ ꓥ꓾ ꓐꓯ ꓞꓲꓽ ꓟ ꓖꓳ ꓕꓽ ꓢꓲ ꓞꓲꓽ ꓓꓴ ꓥ꓿ ꓮ ꓕꓽ ꓠꓬ ꓪꓽ ꓬꓲ ꓪꓽ ꓦꓬꓼ ꓠꓬꓲ ꓗꓪ ꓠꓬ ꓟꓬ ꓡꓴ ꓕꓲ ꓮꓸ ꓔꓳꓸ ꓓꓳꓽ ꓓꓴ ꓛꓬꓻ ꓤ ꓠꓲ ꓧꓪꓽ ꓞꓷꓹ ꓟ ꓠꓽ ꓮ ꓑ ꓟꓶꓼ ꓘꓶꓽ ꓢ ꓙꓵꓹ ꓕꓽ ꓢꓲ ꓪꓴꓽ ꓬꓲ ꓕꓲ ꓖꓽ ꓥꓳ ꓐꓯ ꓢꓲ ꓠꓲ ꓐꓴ ꓢꓲ ꓔ ꓠꓬꓲ ꓕꓽ ꓟꓲ ꓠꓲꓹ ꓟꓲ ꓣꓳ ꓙꓵꓻ ꓔꓲ ꓪ ꓡꓰ ꓝꓲꓸ ꓩꓴ ꓪ ꓧꓪꓽ ꓞꓷꓹ ꓡꓰ ꓗꓷ ꓠꓬꓹ ꓪꓽ ꓟꓶ ꓟꓲ ꓗ ꓬꓲ ꓕꓽ ꓧꓪꓽ ꓞꓷꓹ ꓟꓽ ꓗꓷ ꓗꓷ ꓟꓶ ꓗꓹ ꓠꓬ ꓐꓴ ꓑꓶꓸ ꓓꓴ ꓟꓽ ꓙꓽ ꓖꓶˍ ꓟ ꓑꓶꓸ ꓓꓴ ꓕꓱ ꓡꓱ ꓒꓬꓱꓼ ꓡꓳ ꓐꓰ ꓟ-ꓕꓲ 25 ꓕꓱ ꓠꓯꓸꓼ ꓗꓪ ꓕꓱ ꓡꓱ ꓐꓳ ꓔ꓿ ꓠꓲꓹ ꓠꓹ ꓟ ꓪꓴ-ꓢ ꓤ ꓠꓱ ꓐꓴ ꓣꓳ ꓥ ꓟꓲ ꓐꓴˍ ꓟ ꓠꓲꓹ ꓟ ꓙꓳˍ ꓕꓯ ꓢꓲ ꓒꓽ ꓗꓹ ꓟꓽ ꓛꓵ꓿ ꓮ ꓟꓶ ꓕꓲ ꓠꓽ ꓟ ꓔꓯ ꓢꓯꓼ ꓕꓵꓼ ꓝꓮꓲ ꓕꓲ ꓦ ꓐ ꓟ ꓔꓯ ꓢꓯꓼ ꓕꓵꓼ ꓐꓯˍ ꓟ ꓢꓲ ꓒꓽ ꓐꓱ ꓶ ꓢꓯꓼ ꓕꓵꓼ ꓠꓹ ꓔ ꓟ ꓢꓲ ꓒꓽ ꓐꓱ ꓶ ꓠꓲꓹ ꓟ ꓡꓶꓸ ꓙꓲꓽ ꓙꓳˍ ꓟ ꓡ ꓞꓳ ꓫꓵꓽ ꓙ ꓖꓴ ꓗꓪ ꓫꓱꓽ ꓙꓲꓽ ꓙꓳˍ ꓟ ꓕꓱ ꓟ ꓔꓯ ꓮꓽ ꓜꓽ ꓢꓲ ꓬꓯꓼ꓾ ꓮꓽ ꓜꓽ ꓢꓲ ꓬꓯꓼ꓿ ꓟꓶꓽ ꓘꓶꓽ ꓟ ꓬꓰ ꓢꓲ ꓡꓲ ꓟ ꓓꓴ ꓬꓰˍ ꓟ ꓮ ꓡꓲ ꓥ ꓟꓲ ꓮ ꓟꓶ ꓕꓲ ꓕꓲ ꓕꓱ ꓤ ꓟ ꓔꓲ ꓓꓳꓽ ꓖꓴ ꓝꓲ ꓢꓯꓼ ꓠꓲ ꓛꓬꓹ ꓤ ꓠꓬꓲ ꓕꓽ ꓢꓲ ꓠꓲꓽ ꓟ ꓡꓶꓸ ꓐꓯ ꓢꓴ ꓮ ꓟꓽ ꓥ ꓟꓽ ꓥ꓿ ꓙꓲ ꓒꓶꓽ ꓟ ꓥ ꓛꓳꓽ ꓒꓯꓹ ꓔ ꓔꓬ ꓟꓲ ꓫꓵꓻ ꓟꓲ ꓖꓶ ꓕꓲ ꓧꓪ ꓔ ꓓꓳ ꓦꓴ ꓫꓵꓽ ꓥ ꓠꓬ ꓥ ꓬꓲ ꓔꓯ ꓕꓲ ꓧꓪ ꓪꓴꓽ ꓢꓲꓽ ꓔ ꓳꓸ ꓟꓽ ꓗꓸ ꓠꓯꓸ ꓢꓲꓽ ꓢꓲ ꓠꓲꓽ ꓟ ꓡꓶꓸ ꓮꓽ ꓜꓽ ꓢꓲꓽ ꓢꓲ ꓬꓲ ꓓꓴ ꓥ꓿ ꓳꓸ ꓟ ꓠꓬ ꓐꓴ ꓚꓱꓹ ꓥ ꓢꓲ ꓠꓲ ꓮꓽ ꓜꓽ ꓮꓽ ꓜꓽ ꓐꓯ ꓠꓬꓲ ꓕꓽ ꓠꓯ ꓬꓲ ꓬꓰˍ ꓟ ꓠꓬ ꓟꓳꓼ ꓡꓳ ꓢ ꓘꓪ ꓬꓲꓻ ꓔꓬ ꓥꓳ꓿ ꓣꓳ ꓜꓶꓻ ꓦꓬꓼ ꓠꓬꓲ ꓥ ꓟꓲ ꓬꓲ ꓖꓳ ꓡꓱ ꓬꓲꓻ ꓔꓬ ꓥꓳ꓿ ꓠꓬꓲꓸ ꓟꓲ ꓕꓲ ꓕꓲ ꓑꓹ ꓗꓪ 10 ꓙꓵꓹ 9 ꓙꓵꓹ 8 ꓙꓵꓹ 9 ꓙꓵꓹ ꓛꓲ ꓡ ꓕꓯ ꓗꓳꓸ ꓑꓳꓸ ꓙꓰˍ ꓟꓽ ꓥ ꓠꓬ ꓔ ꓑꓳꓸ ꓡꓽ ꓡ ꓓꓴ ꓟ ꓕꓲ ꓚꓱꓹ ꓠꓲꓹ ꓟꓽ ꓙꓳ꓿ ꓬꓲ ꓖꓳ ꓡꓱ ꓙꓰ ꓗ ꓠꓬ ꓓꓴ ꓥꓳ꓿ ꓣꓳ ꓘꓳꓼ ꓣꓳ ꓜꓶꓻ ꓥ ꓟꓲ ꓙꓰ ꓔꓬ ꓓꓴ ꓟꓽ ꓥꓳ꓿ ꓕꓱ ꓡꓱ ꓗꓹ ꓟ ꓑꓶꓸ ꓓꓴ ꓬꓳ-ꓦ ꓕꓳ ꓶ 9 ꓕꓱ 4 ꓝꓲꓸ ꓗꓪ ꓐꓯˍ ꓕꓯ ꓬꓰ-ꓢꓴ ꓡꓰ ꓟꓽ ꓟꓲ ꓬꓰˍ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓡꓯ꓿ ꓮꓽ ꓟˍ ꓟꓲ ꓟꓬꓱꓽ ꓬꓰ ꓟꓽ ꓐ ꓡ ꓟ ꓢ ꓘꓪ ꓛꓲ ꓡ ꓥꓳ꓿ ꓕꓽ ꓐꓴ ꓔꓬ ꓐꓴ ꓠꓬꓲˍ ꓟꓽ ꓟꓶ ꓐꓰ ꓟꓸ ꓔ ꓟ ꓐꓯ ꓘꓶꓽ ꓥ ꓡꓳ꓿ ꓬꓰ-ꓢꓴˍ ꓟꓲ ꓬꓰˍ ꓥꓳ꓾ ꓠꓴˍ ꓟꓲ ꓬꓰ ꓡꓯ꓿ ꓢꓯꓸ ꓔꓬ ꓕ ꓑꓳꓸ ꓪꓴ-ꓢ ꓟꓲꓽ ꓗꓪ ꓢꓯꓼ ꓕꓵꓼ ꓡꓯ꓿ ꓢꓲ ꓒꓽ ꓠꓯꓸꓼ ꓗꓪ ꓙꓲ-ꓢꓴ ꓔꓯ ꓠꓲꓹ ꓠꓵˍ ꓟ ꓗꓪ ꓠꓵꓻ ꓠꓲꓹ ꓗꓪ ꓪ ꓜꓲ ꓪꓴꓽ ꓡ ꓝꓲ ꓡꓯ ꓐꓯˍ ꓟ ꓔꓯ ꓟꓳꓸ ꓕꓱ ꓡꓱ ꓬꓰ-ꓢꓴ ꓡꓰ ꓣꓳ ꓔꓯ ꓪꓴꓸ ꓔꓬ ꓥ꓿ ꓬꓲꓼ ꓤ ꓠꓬꓲ ꓤ ꓐꓴ ꓖꓳ ꓡꓱ ꓠꓬꓲ ꓣꓳ ꓮ ꓡꓲ ꓕꓲ ꓣꓳ ꓥ ꓟꓲ ꓦꓬꓼ ꓙꓳ ꓠꓬꓲ ꓙꓳˍ ꓕꓯ ꓥꓪ ꓠꓽ ꓜꓽ ꓖꓴ ꓜꓽ ꓡꓯꓸ ꓢꓲꓽ ꓥ꓾ ꓮꓽ ꓜꓽ ꓢꓲ ꓩꓴ ꓕꓲ ꓖꓽ ꓥ ꓕꓽ ꓐꓯ ꓔꓬ꓿ ꓖꓳ ꓡꓱ ꓠꓬꓲ ꓬꓲ ꓙꓵꓹ ꓦꓬꓼ ꓠꓬꓲ ꓙꓳˍ ꓕꓯ ꓣꓳ ꓠꓬ ꓢꓲ ꓒꓽ ꓔꓯ ꓠꓲꓹ ꓠꓵˍ ꓟ ꓠꓯꓸꓼ ꓗꓪ ꓣꓳ ꓟꓯꓸ ꓡꓯꓸ ꓒ ꓠꓲꓹ ꓟ ꓢ ꓚꓱꓹ ꓗꓪ ꓣꓳ ꓢꓯꓼ ꓕꓵꓼ ꓢꓯꓼ ꓩꓴ ꓙꓰ ꓡꓯ ꓐꓰ ꓟꓯꓸ ꓡꓯꓸ ꓒ ꓠꓲꓹ ꓟ ꓠꓻ ꓚꓱꓹ ꓠꓬ ꓞꓳ ꓐꓴ ꓬꓰ ꓔꓯ ꓕꓽ ꓘꓶꓸ ꓗꓹ ꓟꓽ ꓛꓵꓽ ꓐꓷ꓿ ꓣꓳ ꓥ ꓟꓲ ꓞꓳ ꓐꓴ ꓔꓯ ꓗꓹ ꓟꓽ ꓛꓵꓽ ꓕꓱ ꓡꓱ ꓥꓳ꓿ ꓖꓳ ꓡꓱ ꓥ ꓟ ꓑꓶꓸ ꓓꓴ ꓣꓳ ꓠꓬ ꓦ ꓗꓪ ꓐꓴ ꓢꓴ ꓕꓽ ꓬꓰ ꓡꓯ ꓐꓰ ꓕꓲ ꓘꓶꓽ ꓗꓪ ꓥ꓿ ꓠꓬꓲꓽ ꓘꓶꓽ ꓕꓲ ꓘꓶꓽ ꓠꓬ ꓚꓲꓸ ꓛꓬ ꓠꓲꓹ ꓡꓶꓽ ꓛꓳˍ ꓕꓯ ꓟꓯꓸ ꓡꓯꓸ ꓒ ꓠꓲꓹ ꓟ ꓮꓽ ꓘꓶꓸ ꓠꓻ ꓐꓷˍ꓿ ꓚꓲꓸ ꓛꓬ ꓠꓲꓹ ꓡꓶꓽ ꓔꓯ ꓛꓳˍ ꓕꓯ ꓟꓯꓸ ꓡꓯꓸ ꓒ ꓠꓲꓹ ꓟ ꓠꓻ꓿ ꓖ-ꓡ-ꓕꓲ-ꓬ ꓕꓳ 2 ꓕꓱ 20 ꓝꓲꓸ ꓗꓪ ꓥꓪ ꓐꓯˍ ꓟ ꓡ ꓞꓳ ꓡꓱ ꓫꓱꓹ ꓔꓱꓹ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ ꓐꓰ ꓐꓳ ꓔꓳ ꓡ ꓡꓳ꓿ ꓒꓳ-ꓡꓴ ꓠꓯꓸꓼ ꓗꓪ ꓠꓬ ꓬꓰ-ꓢꓴ ꓮꓽ ꓡꓲ ꓙꓳˍ ꓙꓳ꓿ ꓬꓰ-ꓢꓴ ꓬꓲ ꓓꓵꓽ ꓙ ꓚꓱꓹ꓾ ꓬꓰ-ꓢꓴ ꓬꓲ ꓠꓲꓹ ꓟ ꓪꓴꓸ ꓫꓵꓽ ꓮꓽ ꓡꓲ ꓐꓲ ꓞꓹ ꓥ꓿ ꓚꓲꓸ ꓛꓬ ꓠꓲꓹ ꓡꓶꓽ ꓕꓱ ꓟ ꓟꓽ ꓙꓳˍ ꓕꓯ ꓔꓶꓸ ꓗꓷꓳ ꓙꓳ꓿ ꓚꓲꓸ ꓛꓬ ꓠꓲꓹ ꓡꓶꓽ ꓕꓱ ꓟ ꓔꓯ ꓠꓽ ꓠꓲ ꓢꓲ ꓒꓽ ꓬꓰ-ꓢꓴ ꓣꓳ ꓟꓯꓸ ꓡꓯꓸ ꓒ ꓠꓲꓹ ꓟ ꓫꓸ ꓚꓱꓹ ꓥ꓿ ꓟꓯꓸ ꓡꓯꓸ ꓒ ꓬꓲ ꓫꓱꓹ꓾ ꓟꓯꓸ ꓡꓯꓸ ꓒ ꓬꓲ ꓓꓵꓽ ꓙ ꓚꓱꓹ ꓣꓳ ꓠꓯꓸꓼ ꓗꓪ ꓒ ꓐꓲ ꓙꓳˍ ꓕꓯ ꓖꓳ ꓕꓲ ꓦꓲ ꓟ ꓮꓽ ꓘꓶꓸ ꓠꓬꓹ ꓙꓵꓻ ꓥ꓿ ꓟꓯꓼ ꓮ ꓟꓶ ꓟꓲ ꓠꓯ ꓗꓪ ꓥ ꓟꓲ ꓕꓱ ꓡꓱ ꓥꓳ꓿ ꓜꓽ ꓖꓴ ꓜꓽ ꓟꓶ ꓥ ꓟꓲ ꓕꓱ ꓡꓱ ꓥꓳ꓿ ꓬꓲ ꓖꓳ ꓡꓱ ꓬꓲ ꓠꓯꓸꓼ ꓗꓪ ꓙꓳˍ ꓟ ꓬꓲ ꓫꓱꓹ ꓕꓱ ꓟ ꓠꓴ ꓠꓯꓸꓼ ꓗꓪ ꓙꓳˍ ꓕꓯ ꓖꓳ ꓠꓬꓲꓽ ꓟ ꓟ ꓠꓬ ꓓꓶꓽ ꓡꓯꓽ ꓘꓳ ꓢꓲ ꓡꓯꓽ ꓘꓳ ꓓꓴ ꓟꓽ ꓙꓳˍ꓿ ꓮꓽ ꓘꓶꓸ ꓠꓲꓹ ꓠꓵ ꓡꓯꓽ ꓘꓳ ꓠꓸ ꓫꓵꓽ ꓥ꓿ ꓖꓳ ꓥ ꓟꓲ ꓠꓴ ꓠꓲꓹ ꓟ ꓠꓴ ꓕꓲ ꓚꓱꓹ ꓓꓵꓽ ꓙ꓾ ꓥꓪ ꓠꓲꓹ ꓟ ꓥꓪ ꓕꓲ ꓚꓱꓹ ꓓꓵꓽ ꓙ ꓕꓯ ꓠꓴ ꓓꓵꓽ ꓙ ꓟ ꓔꓯ ꓡꓰ ꓥꓪ ꓪꓽ ꓠꓲꓹ ꓟꓽ ꓫꓵ꓾ ꓥꓪ ꓓꓵꓽ ꓙ ꓟ ꓔꓯ ꓠꓴ ꓪꓽ ꓠꓲꓹ ꓟꓽ ꓫꓵ ꓕꓯ ꓖꓳ ꓕꓲ ꓦꓲ ꓢꓴ ꓠꓯꓸꓼ ꓗꓪ ꓠꓬ ꓢꓲ ꓡꓲ ꓟ ꓟꓽ ꓙꓳ꓾ ꓧꓳꓹ ꓡꓯꓽ ꓘꓳˍ ꓟ ꓙꓳ ꓟꓽ ꓐ ꓡ꓿ ꓖꓳ ꓠꓬꓲ ꓥꓪ ꓠꓲꓹ ꓡꓶꓽ ꓕꓱ ꓟ ꓠꓽ ꓠꓲ ꓠꓽ ꓩꓴ ꓠ ꓔ ꓥ꓿ ꓟꓯꓸ ꓡꓯꓸ ꓒ ꓠꓲꓹ ꓡꓶꓽ ꓔꓯ ꓕꓲ ꓛꓳ ꓠ ꓗꓹ ꓥ ꓐꓰ ꓢꓲꓽ ꓫꓬ ꓔꓳ ꓗꓪ ꓐꓰ ꓣꓳ ꓡꓳꓹ ꓢꓷꓸ ꓡꓰ ꓓꓻ ꓡꓳ꓿ ꓮꓽ ꓠꓱ ꓗꓪ ꓟ ꓡ ꓞꓳ ꓐꓴ ꓠꓬ ꓥꓪ ꓠꓲꓹ ꓡꓶꓽ꓾ ꓒ-ꓡꓲ-ꓢꓷ ꓡ ꓞꓳ ꓐꓴ ꓠꓬ ꓥꓪ ꓠꓲꓹ ꓡꓶꓽ ꓮꓽ ꓘꓶꓻ ꓛꓳ ꓥ꓿ ꓟ-ꓕꓲ 15 ꓕꓱ 6 ꓝꓲꓸ ꓗꓪ ꓠꓬ ꓠꓴ ꓐꓹ ꓐ ꓟꓹ ꓟ ꓔꓯ ꓒꓴ ꓬꓰ ꓙ ꓙꓲꓽ ꓙꓳˍ ꓟ ꓕꓱ ꓗꓪ ꓪꓽ ꓘꓴ ꓠꓬ ꓔꓲ ꓡꓯ꓿ ꓠꓴ ꓮ ꓟ ꓮ ꓑ ꓮ ꓬꓽ ꓔꓯ ꓒꓴ ꓬꓰ ꓙ ꓡꓽ ꓚ ꓐꓰ ꓪꓴꓽ ꓠꓹ ꓟ ꓒꓴ ꓢꓪꓸ ꓦ ꓓꓴ ꓟ ꓕꓱ ꓗꓪ ꓔꓯꓹ ꓔꓲ ꓡꓯ꓿ ꓪꓴꓸ ꓕꓽ ꓠꓴ ꓑ ꓠꓹ ꓬꓽ ꓔꓯ ꓬꓰ ꓙ ꓟꓽ ꓛꓵꓽ ꓐꓰ ꓒ-ꓡꓲ-ꓢꓷ ꓐꓴ ꓠꓲ ꓕꓱ ꓡꓱ ꓩꓴ ꓗꓹ ꓠꓬ ꓬꓲ ꓜꓽ ꓒꓲꓼ ꓟ ꓫꓬꓹ꓾ ꓬꓲ ꓜꓽ ꓚꓱꓽ ꓟ ꓫꓬꓹ ꓟ ꓑꓶꓸ ꓓꓴ ꓕꓱ ꓡꓱ ꓗꓷ ꓡꓰ ꓕꓯ ꓒ-ꓡꓲ-ꓢꓷ ꓠꓬ ꓪꓴ-ꓢ ꓠꓲꓹ ꓡꓶꓽ ꓟꓽ ꓛꓳ꓾ ꓚꓲꓸ ꓛꓬ ꓠꓲꓹ ꓡꓶꓽ ꓛꓳ ꓟ ꓑꓶꓸ ꓓꓴ ꓬꓰ-ꓢꓴ ꓡ ꓕꓯ ꓠꓲꓹ ꓟ ꓠꓬꓲꓽ ꓔꓱꓹ ꓣꓱꓽ ꓢꓴ ꓒ-ꓡꓲ-ꓢꓷ ꓐꓴ ꓐꓰ ꓠꓴ ꓪꓽ ꓠꓽ ꓫꓸ ꓙꓵˍ ꓥꓳ ꓐꓯ ꓡ ꓓꓴ ꓟ ꓥ ꓪ꓿ ꓠꓬꓲꓸ ꓟꓲ ꓣꓳ ꓙꓲ-ꓢꓴ ꓬꓲ ꓟꓯꓸ ꓡꓰ ꓟ ꓐꓴ ꓠꓽ ꓒꓲ-ꓡꓲ-ꓒꓲ ꓕꓳ ꓶ 2 ꓕꓱ 5 ꓝꓲꓸ ꓗꓪ ꓐꓯˍ ꓟ ꓡꓰ ꓐꓰ ꓕꓲ ꓡꓰ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪˍ ꓟꓲ ꓓꓯꓹ ꓝꓲ ꓐꓯ꓿ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓽ ꓟꓸ ꓟꓲ ꓕꓲ ꓑꓶ ꓟ ꓥꓳ꓿ ꓢꓲꓽ ꓫꓬ ꓔꓳ ꓕꓲ ꓑꓶ ꓟ ꓗꓪ ꓙꓳˍ ꓟ ꓡꓰ ꓐꓰ ꓠꓴ ꓛꓳ ꓙꓰˍ ꓠꓴ ꓬꓰ ꓙꓰˍ ꓐꓯˍ ꓟ ꓬꓲ ꓟꓸ ꓟꓲ ꓥ꓿ ꓢꓲꓽ ꓫꓬ ꓔꓳ ꓗꓪ ꓙꓳˍ ꓟ ꓐꓯ ꓘꓶ ꓮꓽ ꓠꓱ ꓗꓪ ꓟ ꓬꓲ ꓚꓰꓹ ꓪꓴꓸ ꓗꓪ ꓐꓰ ꓟꓯꓼ ꓡꓴ ꓘꓶꓻ ꓗꓪ ꓛꓲ ꓮꓽ ꓠꓱ ꓗꓪ ꓪꓴ-ꓢ ꓟꓽ ꓠꓲꓹ ꓒꓴˍ ꓟ ꓡ ꓞꓳ ꓠꓬ ꓮ ꓡꓲ ꓬꓲ ꓕꓽ ꓟꓽ ꓠꓲꓹ ꓒꓴˍ ꓟ ꓮꓽ ꓙꓵ ꓐꓳ ꓔ꓾ ꓮ ꓡꓲ ꓬꓲ ꓕꓽ ꓪꓴ-ꓢ ꓠꓲꓹ ꓒꓴˍ ꓟ ꓐꓳ ꓔ꓾ ꓟꓽ ꓠꓲꓹ ꓒꓴˍ ꓟ ꓔꓯ ꓠꓬ ꓣꓳ ꓟꓽ ꓬꓲ ꓠꓲꓹ ꓒꓴˍ ꓟ ꓞꓳ ꓤ ꓔꓯ ꓬꓲ ꓪꓽ ꓡꓰ ꓐꓰ ꓣꓳ ꓛꓳ ꓠꓹ ꓟ ꓕꓱ ꓗꓪ ꓐꓳ ꓔ ꓫꓵꓽ ꓥꓳ꓿ ꓬꓰ-ꓢꓴ ꓟꓲ ꓠꓯ ꓓꓰ ꓗꓪ ꓔꓬ ꓕꓯ ꓟꓸ ꓗꓷ ꓟ ꓐꓯ ꓘꓶ ꓦ ꓡꓱ ꓢꓴ ꓐꓴ ꓪꓴ-ꓢ ꓤ ꓠꓱ ꓐꓴ ꓮ ꓡꓲ ꓢꓲ ꓟꓴꓽ ꓗꓪ ꓗꓴꓷꓼ ꓗꓪ ꓛꓲ ꓓꓻˍ ꓟ ꓮꓽ ꓟꓬꓹ ꓚꓱꓹ ꓬꓰ-ꓢꓴ ꓐꓯ ꓘꓶ ꓟꓸ ꓘꓶ ꓐꓳ ꓔ ꓡꓳ꓿ ꓖꓳ ꓡꓱ ꓥ ꓟ ꓑꓶꓸ ꓓꓴ ꓕꓱ ꓡꓱ ꓫꓵꓽ ꓬꓰ-ꓢꓴ ꓙꓲ-ꓢꓴ ꓠꓲꓹ ꓟ ꓠꓯꓸꓼ ꓗꓪ ꓓꓯꓹ ꓟ ꓠꓽ ꓬꓰ-ꓢꓴ ꓠꓲꓹ ꓟ ꓟ ꓵ ꓓꓳ ꓡ ꓢꓲ ꓠꓲ ꓕꓳ ꓶ ꓕꓲ ꓟ ꓬꓲ ꓘꓴꓽ ꓗꓷ ꓦ꓿ ꓢꓲꓽ ꓫꓬ ꓕꓳ ꓶ ꓮꓽ ꓙꓵ ꓟ ꓠꓬ 2 ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓪꓴ-ꓢ ꓢꓯꓼ ꓦ ꓧꓳꓽ ꓔ ꓟ ꓢꓲ ꓠꓻ ꓢꓲ ꓟꓸ ꓟꓲ ꓟꓸ ꓖꓶ ꓠꓹ ꓟ ꓐꓱ ꓶ ꓐꓰ ꓛꓬ ꓟ ꓥꓪ ꓟ ꓔꓯ ꓖꓳ ꓟꓳꓸ ꓖꓶ ꓠꓹ ꓟ ꓐꓰ ꓔꓱꓹ ꓡꓰ ꓝꓲ ꓠꓹ ꓟ ꓐꓱ ꓶ ꓙꓵꓻ ꓫꓬꓹ ꓟ ꓗꓪ ꓜꓻ ꓓꓰꓼ ꓡꓰ ꓝꓲ ꓠꓹ ꓟ ꓐꓱ ꓶ ꓕꓱ ꓕꓲ ꓑꓶ ꓗꓪ ꓐꓳ ꓔ ꓥ ꓙꓳ꓿ ꓕꓱ ꓕꓲ ꓑꓶ ꓗꓪ ꓙꓳˍ ꓟ ꓠꓴ ꓠꓯꓸꓼ ꓗꓪ ꓙꓳˍ ꓠꓬ ꓬꓰ-ꓢꓴ ꓠꓲꓹ ꓟ ꓠꓴ ꓠꓯꓸꓼ ꓗꓪ ꓙꓳˍ ꓡꓳ꓿ ꓣꓳ ꓟꓯꓸ ꓡꓯꓸ ꓒ ꓗꓹ ꓛꓲ ꓚꓱꓹ ꓠꓬ ꓬꓲ ꓠꓲꓹ ꓟ ꓟ ꓣꓳ ꓠꓯꓸꓼ ꓗꓪ ꓙꓳ ꓡ ꓕꓽ ꓟꓯꓸ ꓡꓯꓸ ꓒ ꓘꓶꓸ ꓗꓹ ꓛꓲ ꓥ꓿ ꓣꓳ ꓠꓲꓹ ꓟ ꓟ ꓡ ꓣꓳ ꓓꓻ ꓣꓳ ꓕꓲ ꓠꓲꓹ ꓟ ꓡ ꓞꓳ ꓡꓱ ꓫꓱꓹ ꓟ ꓚꓲ ꓛꓬ ꓠꓲꓹ ꓡꓶꓽ ꓟ ꓙꓳˍ ꓥꓳ ꓐꓯ ꓠꓬ ꓟꓯꓸ ꓡꓯꓸ ꓒ ꓗꓹ ꓛꓲ ꓚꓱꓹ ꓟ ꓥ꓿ ꓖꓳ ꓡꓱ ꓠꓬꓲ ꓠꓬꓲꓸ ꓟꓲ ꓣꓳ ꓙꓻ ꓡꓯꓽ ꓘꓳ ꓗꓷ ꓟ ꓠꓬ ꓟꓯꓸ ꓡꓯꓸ ꓒ ꓠꓲꓹ ꓟ ꓢ ꓚꓱꓹ ꓠꓬ ꓐꓯ ꓟꓽ ꓛꓲ ꓛꓲ ꓝꓲ ꓟꓽ ꓛꓲ ꓛꓲ ꓝꓶ ꓤ ꓝꓶ ꓔ ꓜꓴ ꓟ ꓔꓯ ꓮꓽ ꓘꓶꓸ ꓠꓲꓹ ꓟ ꓢ ꓐꓷ꓿ ꓫꓵꓽ ꓪꓴ ꓥ ꓔ ꓑꓳꓸ ꓙꓳ ꓡ ꓔꓯ ꓖꓪ ꓙꓱ ꓡꓯꓽ ꓘꓳ ꓡ ꓟ ꓔꓯ ꓠꓲꓹ ꓟ ꓮꓽ ꓘꓶꓸ ꓢ ꓐꓷ꓿ ꓟꓯꓸ ꓡꓯꓸ ꓒ ꓟꓲ ꓓꓳꓽ ꓔꓯ ꓛꓵꓽ ꓔꓴˍ ꓔꓯ ꓟꓯꓸ ꓡꓯꓸ ꓒ ꓠꓲꓹ ꓟ ꓮꓽ ꓘꓶꓸ ꓢ ꓐꓷ꓿ ꓣꓳ ꓕꓱ ꓡꓱ ꓬꓰ ꓙꓲꓽ ꓙꓳ ꓥ꓿ ꓟꓯꓸ ꓡꓯꓸ ꓒ ꓠꓲꓹ ꓟ ꓫꓸ ꓚꓱꓹ ꓠꓬ ꓞꓳ ꓐꓴ ꓮꓽ ꓜꓽ ꓢꓲ ꓬꓯꓼ ꓮꓽ ꓜꓽ ꓢꓲ ꓬꓯꓼ ꓐꓯ ꓕꓽ ꓠꓲꓹ ꓟ ꓮꓽ ꓘꓶꓸ ꓫꓸ꓿ ꓥꓪ ꓠꓲꓹ ꓡꓶꓽ ꓥꓪ ꓠꓲꓹ ꓡꓶꓽ ꓟ ꓙꓳˍ ꓕꓯ ꓠꓲꓹ ꓟ ꓮꓽ ꓘꓶꓸ ꓫꓸ꓿ ꓣꓳ ꓠꓬ ꓟꓯꓸ ꓡꓯꓸ ꓒ ꓠꓲꓹ ꓟ ꓫꓸ ꓕꓲ ꓫꓵꓽ ꓟ ꓕꓽ ꓬꓰ꓿ ꓟꓯꓸ ꓡꓯꓸ ꓒ ꓠꓲꓹ ꓟ ꓢ ꓚꓱꓹ ꓗꓪ ꓣꓳ ꓢꓯꓼ ꓕꓵꓼ ꓬꓲꓼ ꓡꓯ ꓐꓯ ꓢꓲ ꓠꓲ ꓢꓯꓼ ꓖꓶˍ ꓟ ꓟꓸ ꓟꓲ ꓕꓱ ꓗꓪ ꓥꓳ꓿